ꓧꓪ꓿ ꓪꓴ-ꓢ ꓣꓱꓽ ꓛꓰ ꓗꓪ ꓐꓰ ꓥ ꓠꓽ ꓕꓲ ꓠꓬꓲ ꓗꓪ ꓐꓰ ꓠꓽ ꓢ ꓠꓬꓲ ꓗꓪ ꓛꓲ ꓣꓳ ꓮꓽ ꓙꓵ ꓢꓴ ꓢꓲ ꓒ ꓠꓲꓹ ꓗꓪ ꓗꓹ ꓛꓲ ꓛꓲ ꓢꓯꓸ ꓔꓬ ꓟ ꓠꓬꓲ ꓘꓶꓸ ꓗꓹ ꓛꓲ ꓡꓳ ꓥ꓿ ꓗꓹ ꓛꓲ ꓟ ꓗꓹ ꓛꓲ ꓓ ꓪꓴꓸ ꓗꓪ ꓪꓴ-ꓢ ꓔꓯ ꓫꓸ ꓟꓳ ꓥ꓿ ꓬꓲ ꓙꓲ ꓐꓱ ꓖꓶ ꓡ ꓢꓴ ꓔꓯ ꓟꓬꓽ ꓘꓶꓸ ꓫꓸ ꓟꓳ꓿ ꓠꓲꓹ ꓟꓲ ꓣꓳ ꓪꓴ-ꓢ ꓐꓯ ꓘꓶ ꓢꓳ ꓙ ꓓꓴ ꓠꓬ ꓬꓲ ꓕꓲ ꓟꓳꓼ ꓠꓬ ꓬꓰ-ꓢꓴ ꓐꓱ ꓶ ꓢꓯꓸ ꓔꓬ ꓟ ꓗꓹ ꓛꓲ ꓠꓲꓹ꓾ ꓬꓰ-ꓢꓴ ꓐꓱ ꓶ ꓢꓯꓸ ꓔꓬ ꓟ ꓗꓹ ꓛꓲ ꓠꓲꓹ ꓐꓯ ꓢꓲ ꓠꓲ ꓕꓱ ꓡꓱ ꓬꓴ ꓓꓴ ꓕꓱ ꓡꓱ ꓕꓲ ꓘꓶꓽ ꓐꓯ ꓢꓲ ꓢꓳ ꓠꓲꓹ ꓫꓵˍ ꓟ ꓥ꓿ ꓠꓲꓹ ꓟꓲ ꓣꓳ ꓪꓴ-ꓢ ꓐꓯ ꓘꓶ ꓢꓳ ꓠꓲꓹ ꓫꓵˍ ꓟ ꓠꓬ ꓒꓲ-ꓡꓲ-ꓒꓲ ꓕꓳ ꓶ ꓗꓪ ꓚꓳ ꓢꓳ ꓓꓴ ꓥꓳ ꓟ ꓥ꓿ ꓒꓲ-ꓡꓲ-ꓒꓲ ꓕꓲ ꓑꓶꓽ ꓗꓪ ꓚꓳ ꓣꓳ ꓢꓳ ꓓꓴ ꓥꓳ ꓥ꓿ ꓬꓲ ꓪꓴꓸ ꓫꓵꓽ ꓟ ꓬꓲ ꓧꓶꓸ ꓕꓯ ꓗꓪ ꓣꓳ ꓪꓴ-ꓢ ꓐꓯ ꓘꓶ ꓧꓶꓸ ꓕꓯ ꓵ ꓦ ꓢꓲ ꓓꓴ ꓬꓲ ꓡꓯ ꓟ ꓥ꓿ ꓒꓲ-ꓡꓲ-ꓒꓲ ꓕꓳ ꓶ 2 ꓕꓱ 2 ꓝꓲꓸ ꓕꓳ ꓶ ꓙꓳ ꓢꓴ ꓠꓬ ꓧꓪ ꓢꓲ ꓵ ꓪ ꓝꓲ ꓡꓯ ꓟ ꓥ꓿ ꓒꓲ-ꓡꓲ-ꓒꓲ ꓕꓳ ꓶ 2 ꓕꓱ 2 ꓝꓲꓸ ꓡꓯ ꓕꓲ ꓪꓺꓼ ꓵ ꓡꓯ꓿ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓬ ꓠꓴ ꓪꓽ ꓠꓯꓸꓼ ꓗꓪ ꓟꓲ ꓓꓯꓹ ꓝꓲ꓿ ꓝꓮꓲ ꓒꓲ-ꓡꓲ-ꓒꓲ ꓕꓳ ꓶ ꓔꓲ ꓥꓳ ꓥ 4 ꓕꓱ 4 ꓝꓲꓸ꓾ ꓒꓲ-ꓡꓲ-ꓒꓲ ꓕꓳ ꓶ 4 ꓕꓱ 4 ꓝꓲꓸ ꓪ ꓔ ꓢꓲ ꓠꓲ 4 ꓕꓱ 13 ꓝꓲꓸ ꓟ ꓥ꓿ ꓪꓴꓸ ꓠꓬꓲ ꓝꓲꓸ ꓟ ꓖꓶ ꓵ ꓡꓳ ꓡꓯ ꓟ ꓥ꓿ ꓮ ꓕꓯˍ ꓟꓲ ꓢꓲ ꓒꓽ ꓠꓯꓸꓼ ꓗꓪ ꓗꓹ ꓛꓲ ꓔꓬ ꓗꓹ ꓛꓲ ꓔꓬ ꓐꓰ ꓝꓮꓲ ꓥꓪ ꓐꓯˍ ꓥꓳ꓿ 13 ꓝꓲꓸ ꓥꓪ ꓔꓯ ꓢꓯꓼ ꓧꓳꓽ ꓖꓶ ꓡ ꓢꓴ ꓬꓲ ꓗꓪ ꓐꓰ ꓮꓸ ꓫꓵˍ ꓟꓲ ꓥꓪ ꓬꓰ ꓐ ꓡ ꓡꓳ ꓥ꓿ ꓠꓬꓲꓸ ꓠꓬꓲ ꓣꓳ ꓢꓳ ꓙ ꓡꓯꓽ ꓘꓳ ꓓꓴ ꓠꓬ ꓒꓲ-ꓡꓲ-ꓒꓲ ꓕꓳ ꓶ ꓕꓱ ꓕꓲ ꓑꓶꓹ ꓗꓪ ꓐꓰ ꓝꓲ ꓓꓴ ꓒꓳ-ꓡꓳ ꓬꓰ ꓗꓷ ꓟ ꓢꓯꓼ ꓕꓵꓼ ꓗꓷ ꓟ ꓓꓵꓽ ꓙ ꓒꓳꓹ ꓬꓲꓼ ꓡ ꓢꓲ ꓠꓬꓲ ꓬꓰ-ꓢꓴ ꓐꓱ ꓶ ꓢꓯꓼ ꓕꓵꓼ ꓗꓷ ꓟ ꓕꓱ ꓟ ꓗꓪ ꓐꓰ ꓣꓳ ꓢꓳ ꓠꓲꓹ ꓫꓵˍ ꓟ ꓥ꓿ ꓒꓲ-ꓡꓲ-ꓒꓲ ꓕꓳ ꓶ ꓠꓬ 4 ꓕꓱ ꓓꓵꓽ ꓙꓳˍ ꓟ ꓥ꓿ ꓒꓲ-ꓡꓲ-ꓒꓲ ꓕꓳ ꓶ ꓐꓳ ꓢꓴ ꓠꓬ ꓒꓳ-ꓡꓳ ꓥ ꓐꓷˍ ꓥ꓿ ꓮꓳ ꓕꓽ ꓒꓲ-ꓡꓲ-ꓒꓲ ꓕꓳ ꓶ ꓐꓳˍ ꓟ ꓬꓲ ꓘꓳꓼ ꓠꓬ ꓮ ꓓ 61 ꓐꓰ 62 ꓖꓳ ꓕꓯ ꓐꓳ ꓔ ꓟ ꓕꓳ ꓶ ꓕꓲ ꓑꓶ ꓥ ꓐꓷˍ ꓥ꓿ ꓖꓳ ꓕꓯ ꓝꓲ ꓓꓴ ꓒꓳ-ꓡꓳ ꓟ ꓥ꓾ ꓒꓳ-ꓡꓳ ꓠꓬꓲꓽ ꓧꓪꓸ ꓕꓲ ꓧꓪꓸ ꓶꓼ ꓓꓳ ꓫꓵꓹ ꓓꓳ ꓚꓳ ꓙꓰˍ ꓕꓯ ꓘꓴ ꓜꓲ ꓞꓳ ꓔꓶ ꓔ ꓟ ꓒꓲ-ꓡꓲ-ꓒꓲ ꓘꓴ ꓜꓲ ꓞꓳ ꓥ ꓐꓷˍ ꓥ꓿ ꓮꓳ ꓕꓽ ꓒꓲ-ꓡꓲ-ꓒꓲ ꓘꓴ ꓜꓲ ꓞꓳ ꓢꓴˍ ꓟꓲ ꓒꓳ-ꓡꓳ ꓔꓯ ꓮꓽ ꓘꓶꓸ ꓠꓲꓹ ꓠꓵˍ ꓡꓳ꓿ ꓝꓲ ꓓꓴ ꓒꓳ-ꓡꓳ ꓔꓯ ꓮꓽ ꓘꓶꓸ ꓠꓲꓹ ꓠꓵˍ ꓡꓳ꓿ ꓮꓳ ꓕꓽ ꓒꓳ-ꓡꓳ ꓖꓶ ꓒꓲ-ꓡꓲ-ꓒꓲ ꓘꓴ ꓜꓲ ꓞꓳ ꓔꓯ ꓬꓲ ꓠꓲꓹ ꓔꓶ ꓦ ꓐꓳ ꓓꓴ ꓬꓲ ꓮꓽ ꓘꓶꓸ ꓠꓲꓹ ꓠꓵˍ ꓐꓰ ꓫꓬꓼ ꓠꓯ ꓟ ꓥ꓿ ꓮꓳ ꓕꓽ ꓒꓳ-ꓡꓳ ꓠꓬ ꓐꓱ ꓓꓴ ꓗꓪ ꓐꓱ ꓬꓰˍ ꓟꓲ ꓬꓲ ꓪꓽ ꓔꓯ ꓢꓯꓼ ꓮꓽ ꓘꓶꓸ ꓖꓶ ꓔꓬ ꓥ꓿ ꓬꓲ ꓪꓽ ꓔꓯ ꓢꓯꓼ ꓮ ꓡꓲ ꓖꓶ ꓔꓬ꓾ ꓠꓴ ꓪꓽ ꓠꓬ ꓙꓲ-ꓢꓴ ꓠꓯꓸꓼ ꓗꓪ ꓮ ꓕꓯˍ ꓟꓲ ꓠꓲꓹ ꓪꓴꓽ ꓪꓴꓽˍ ꓐꓰ ꓔꓬ ꓟ ꓐꓯ ꓢꓲ ꓠꓲ ꓬꓲ ꓪꓽ ꓔꓯ ꓕꓱ ꓡꓱ ꓡꓯꓼ ꓫꓵ ꓖꓶ ꓢꓯꓼ ꓖꓶ ꓔꓬ ꓟ ꓥ꓿ ꓮꓳ ꓝꓮꓲ ꓬꓲ ꓪꓴꓸ ꓗꓪ ꓐꓯ ꓠꓲꓹ ꓫꓵˍ ꓟ ꓠꓬ ꓝꓲ ꓓꓴ ꓒꓳ-ꓡꓳ ꓟꓸ ꓟꓲ ꓧꓶꓸ ꓕꓯ ꓮ ꓔꓲ ꓐꓯ ꓠꓲꓹ ꓫꓵˍ ꓥꓪ꓿ ꓝꓲ ꓓꓴ ꓒꓳ-ꓡꓳ ꓕꓱ ꓕꓲ ꓣꓳ ꓟ ꓠꓬ ꓢꓲ ꓒꓽ ꓬꓰ-ꓢꓴ ꓙꓲ-ꓢꓴ ꓔꓯ ꓣꓳ ꓟꓶ ꓡꓰ ꓗꓸ ꓠꓯ ꓕꓲ ꓠꓲꓹ ꓟ ꓕꓲ ꓢꓯꓼ ꓡꓱꓸꓼ ꓪꓴ-ꓢ ꓐꓱ ꓶ ꓑꓴ ꓬꓰˍ ꓟ꓾ ꓢꓲ ꓒꓽ ꓐꓱ ꓶ ꓑꓴ ꓙꓰ ꓢꓲ ꓢꓯꓼ ꓕꓵꓼˍ ꓟ ꓬꓲ ꓠꓲꓹ ꓟ ꓠꓯꓸꓼ ꓗꓪ ꓒ ꓐꓲ ꓒꓲ ꓒ ꓐꓲ ꓪꓴꓸ ꓡꓰ ꓙꓳ ꓫꓵꓽ ꓕꓲ ꓪꓽ ꓥ ꓐꓷˍ ꓥ꓿ ꓪ ꓕꓽ ꓬꓲ ꓕꓲ ꓗꓪ ꓗꓳ ꓐꓳ ꓡꓯꓼ ꓫꓵ ꓡꓯꓼ ꓫꓵ ꓒꓲ-ꓡꓲ-ꓒꓲ ꓕꓳ ꓗꓪ ꓵ ꓠꓬꓲˍ ꓠꓬ ꓟ ꓥ꓿ ꓥꓪ ꓢꓯꓸ ꓔꓬ ꓟ ꓠꓬ ꓙꓲ-ꓢꓴ ꓠꓯꓸꓼ ꓗꓪ ꓐꓰ ꓥꓪ ꓢꓯꓸ ꓔꓬ ꓟ ꓥ ꓐꓱ ꓫꓬꓼ ꓠꓯꓸ ꓟ ꓥ꓿ ꓪ ꓕꓯ ꓥꓪ ꓬꓰ-ꓢꓴ ꓔꓯ ꓢꓷꓸˍ ꓟ ꓠꓬ ꓮꓽ ꓘꓶꓸ ꓒꓵꓽˍ ꓟ ꓕꓲ ꓫꓵꓽ ꓥꓪ ꓘꓳ ꓣꓴ ꓟꓶꓽꓳ ꓐꓯ ꓢꓲ ꓠꓲ ꓟꓲ ꓠꓬ ꓮꓽ ꓘꓶꓸ ꓗꓹ ꓛꓲ ꓪꓴꓸ ꓡꓰ ꓗꓴꓸ ꓓꓴ ꓕꓲ ꓪꓽ ꓥ ꓐꓷˍ ꓥ꓿ ꓪ ꓕꓯ ꓬꓲ ꓠꓯꓸ ꓗꓪ ꓫꓵꓽ ꓙꓳˍ ꓢꓲ ꓒꓽ ꓬꓰ-ꓢꓴ ꓙꓲ-ꓢꓴ ꓔꓯ ꓬꓲ ꓣꓴ ꓟꓶ ꓡꓰꓳ ꓫꓵꓽ ꓟ ꓥ꓿ ꓖꓳ ꓡꓱ ꓑꓶꓸ ꓓꓴ ꓮꓸ ꓫꓵ ꓗꓷ ꓡꓰ ꓬꓲ ꓟꓽ ꓙꓳ꓿ ꓖꓳ ꓡꓱ ꓢꓲ ꓬꓲ ꓠꓽ ꓟ ꓥ ꓥ ꓠꓽ ꓠꓲ ꓗꓸ ꓠꓲꓹ ꓢꓲ ꓟ ꓔꓯ ꓠꓽ ꓑꓶꓸ ꓛꓲꓽˍ ꓡꓰ ꓐꓰ ꓡꓳ ꓩꓴ ꓢꓲ ꓠꓬꓲ ꓥꓪ ꓠꓽ ꓟꓲꓽ ꓕꓯꓽ ꓢꓲ ꓟꓳꓸ ꓑꓵꓽ ꓙꓰˍ ꓥ ꓐꓯ ꓓꓴ ꓟ ꓠꓯꓼ ꓕꓱ ꓗꓪ ꓢ ꓕꓱ ꓞꓲ ꓠꓬꓲ ꓝꓲ ꓗꓪ ꓡꓰ ꓙꓳˍ ꓟ ꓥ꓿ ꓥꓪ ꓠꓬ ꓟꓲꓽ ꓕꓯꓽ ꓢꓲ ꓟꓳꓸ ꓔꓯ ꓫꓵ ꓡꓯꓼ ꓫꓵ ꓑꓵꓽ ꓙꓰˍ ꓥ ꓟ ꓥ꓿ ꓗꓸ ꓠꓲꓹ ꓢꓲ ꓟ ꓔꓯ ꓟꓲ ꓡꓰ ꓗꓷ ꓢꓲ ꓟꓲꓽ ꓕꓯꓽ ꓢꓲ ꓟꓳꓸ ꓔꓯ ꓫꓵ ꓡꓯꓼ ꓫꓵ ꓡꓯꓼ ꓙꓰˍ ꓥ ꓐꓱ ꓫꓵ ꓟ ꓥ꓿ ꓕꓲ ꓪꓽ ꓧꓪ ꓠꓴ ꓗꓸ ꓠꓲꓹ ꓢꓲ ꓗꓸ ꓠꓲꓹ ꓢꓲ ꓟ ꓔꓯ ꓓꓵꓽ ꓙꓽ ꓐꓷˍ ꓠꓬ ꓟꓲꓽ ꓕꓯꓽ ꓢꓲ ꓠꓲ ꓙꓲ ꓟꓽ ꓐ ꓡ ꓥ꓿ ꓪꓴꓸ ꓠꓬꓲ ꓗꓸ ꓔꓲ ꓢꓲ ꓟ ꓔꓯ ꓠꓬ ꓣꓳ ꓮ ꓡꓲ ꓫꓵꓽ ꓪꓴꓽ ꓧꓶ ꓓꓴ ꓙꓳˍ ꓐꓯˍ ꓟꓲ ꓦꓲ ꓘꓴ ꓗꓪ ꓮ ꓡꓲ ꓫꓵꓽ ꓫꓸ ꓓꓴ ꓙꓳˍ ꓟꓲ ꓖꓳ ꓐꓯ ꓔꓯ ꓠꓯ ꓮꓽ ꓙꓵ ꓒꓲꓼ ꓬꓰ ꓓꓴ ꓚꓬꓹ ꓗꓷ ꓢꓲ ꓠꓬꓲ ꓬꓲ ꓠꓬ ꓟꓲꓽ ꓕꓯꓽ ꓢꓲ ꓟꓳꓸ ꓔꓯ ꓡꓯꓼ ꓫꓵ ꓑꓵꓺ ꓙꓰ ꓟ ꓥ꓿ ꓑꓵꓺ ꓙꓰˍ ꓐꓯ ꓕꓲ ꓫꓵꓽ ꓟ ꓗꓷ ꓠꓴ ꓔꓲ ꓔꓲ ꓟꓽ ꓥ ꓕꓽ ꓠꓽ ꓑꓵꓺ ꓗꓷ ꓑꓵꓺ ꓙꓰ ꓟꓽ ꓓ ꓟ ꓥ꓿ ꓢꓲ ꓒꓽ ꓬꓰ-ꓢꓴ ꓙꓲ-ꓢꓴ ꓔꓯ ꓓꓰꓽ ꓟꓬ ꓔꓱꓹ ꓡꓳꓹ ꓔ ꓢꓲ ꓢꓲ ꓒꓽ ꓬꓰ-ꓢꓴ ꓙꓲ-ꓢꓴ ꓠꓯꓸꓼ ꓗꓪ ꓙꓳˍ ꓟ ꓠꓲꓹ ꓟ ꓠꓬ ꓒꓳ-ꓡꓳ ꓠꓯꓸꓼ ꓗꓪ ꓟꓲꓽ ꓒ ꓑꓲꓸ ꓙꓳˍ ꓑꓶꓸ ꓓꓴ ꓟꓲꓽ ꓕꓯꓽ ꓢꓲ ꓟꓳꓸ ꓔꓯ ꓟꓳꓸ ꓬꓲ ꓑꓵꓺ ꓙꓰ ꓔꓬ ꓥ ꓐꓱ ꓫꓵꓽ ꓑꓵꓺ ꓙꓰ ꓐ ꓡ ꓫꓵꓽ ꓥꓳ ꓥ꓿ ꓖꓳ ꓕꓯ ꓑꓵꓺ ꓙꓰˍ ꓟ ꓡꓰ ꓟꓽ ꓞꓲ ꓡꓯꓼ ꓫꓵ ꓡꓯꓼ ꓙꓰˍ ꓐꓱ ꓫꓵꓽ ꓠꓯ ꓟꓲꓽ ꓕꓯꓽ ꓢꓲ ꓙꓰ ꓠꓹ ꓐꓱ ꓥ ꓡꓯꓼ ꓫꓵ ꓡꓯꓼ ꓙꓰˍ ꓥ꓿ ꓬꓲ ꓗꓷ ꓢꓲ ꓡ ꓟꓽ ꓒꓳꓹ ꓐꓱ ꓠꓯ ꓮꓸ ꓫꓵ ꓑꓶꓸ ꓓꓴ ꓐꓯ ꓓ ꓢꓲ ꓒꓽ ꓬꓰ-ꓢꓴ ꓙꓲ-ꓢꓴ ꓠꓬ ꓕꓲ ꓘꓶꓸ ꓛꓲ ꓣꓳ ꓔꓯ ꓠꓲꓹ ꓠꓵ ꓫꓵꓽ ꓕꓲ ꓘꓶꓸ ꓛꓲ ꓢꓲ ꓒꓽ ꓬꓰ-ꓢꓴ ꓠꓯꓸꓼ ꓗꓪ ꓠꓬ ꓕꓲ ꓘꓶꓸ ꓗꓷ ꓗꓹ ꓛꓲ ꓫꓵꓽ ꓟꓴꓽ ꓗꓪ ꓗꓪ ꓐꓰ ꓟꓲ ꓠꓯ ꓗꓪ ꓛꓲ ꓣꓳ ꓔꓯ ꓮꓸ ꓓꓲꓽ ꓗꓹ ꓛꓲˍ ꓟ ꓡꓯꓼ ꓫꓴ ꓮꓸ ꓓꓲꓽ ꓗꓹ ꓛꓲˍ ꓟ ꓠꓲꓹ ꓘꓪ ꓫꓵ ꓓꓴ ꓟꓽ ꓥ꓿ ꓬꓲ ꓔꓯ ꓘꓳ ꓣꓴ ꓢꓴ ꓮꓽ ꓙꓵ ꓐꓱ ꓶ ꓠꓬ ꓟꓴꓽ ꓗꓪ ꓗꓪ ꓐꓰ ꓔꓯꓹ ꓖꓶ ꓡ ꓟ ꓡꓯꓼ ꓫꓴ ꓥꓳ ꓟꓽ ꓥ꓿ ꓐꓯ ꓢꓲ ꓠꓬꓲ ꓬꓲ ꓠꓬ ꓕꓱ ꓟ ꓔꓯ ꓕꓶꓻ ꓕꓶꓻ ꓐꓰ ꓣꓴ ꓔ ꓢꓲ ꓠꓬꓲ ꓕꓱ ꓡꓱ ꓔꓷꓹ ꓙꓰ ꓔꓬ ꓟ ꓕꓲ ꓪꓽ ꓥꓳ ꓥ꓿ ꓖꓳ ꓡꓱ ꓠꓬꓲ ꓬꓲ ꓐꓱ ꓓꓴꓽ ꓗꓪ ꓔꓬ ꓕꓯ ꓒꓲ-ꓡꓲ-ꓒꓲ ꓘꓴ ꓜꓲ ꓞꓳ ꓔꓯ ꓐꓯ ꓖꓶˍ ꓟ ꓠꓴ ꓪꓽ ꓠꓬ ꓟꓴꓽ ꓗꓪ ꓗꓪ ꓟ ꓑ ꓫꓬꓼ ꓥ ꓟ ꓕꓱ ꓡꓱ ꓐꓯ ꓠꓲ ꓬꓲ ꓪꓽ ꓔꓯ ꓕꓱ ꓡꓱ ꓢꓰꓼ ꓖꓶ ꓔꓬ ꓐ꓿ ꓐꓱ ꓓꓴꓽ ꓗꓪ ꓐꓱ ꓔꓬ ꓟꓲ ꓬꓲ ꓠꓲꓹ ꓟ ꓟꓽ ꓣꓳ ꓡꓰ ꓥ꓿ ꓮꓸ ꓫꓵ ꓑꓶꓸ ꓓꓴ ꓬꓲ ꓠꓯꓸꓼ ꓗꓪ ꓬꓰ-ꓢꓴ ꓙꓳ ꓫꓬꓼ ꓠꓯꓸ ꓟ ꓥ꓿ ꓮꓳ ꓟ ꓑꓶꓸ ꓓꓴ ꓐꓱ ꓓꓴꓽ ꓗꓪ ꓐꓱ ꓔꓬ ꓟꓲ ꓕꓲ ꓠꓬꓲ ꓕꓲ ꓠꓬꓲ ꓕꓳ ꓐꓳ ꓕꓲ ꓠꓬꓲ ꓕꓲ ꓠꓬꓲ ꓕꓳ ꓐꓳ ꓬꓲ ꓠꓬ ꓕꓱ ꓡꓱ ꓐꓯ ꓢꓲ ꓠꓬꓲ ꓢꓯꓼ ꓕꓵꓼ ꓗꓷ ꓟ ꓒꓳ-ꓡꓳ ꓕꓲ ꓪꓽ ꓥ ꓐꓷ ꓟ ꓥ꓿ ꓖꓳ ꓕꓯ ꓠꓴ ꓪꓽ ꓠꓬ ꓟꓴꓽ ꓗꓪ ꓑ ꓫꓵꓽ ꓥ ꓑꓶꓸ ꓓꓴ ꓮꓸ ꓫꓵ ꓕꓽ ꓙꓽ ꓫꓸ ꓟ ꓥ꓿ ꓪꓽ ꓘꓴ ꓶꓼ ꓓꓰꓽ ꓫꓸ ꓟꓳ ꓢꓲ ꓠꓬꓲ ꓪꓴ-ꓢ ꓔꓯ ꓢꓷꓸ ꓡꓰ ꓝꓲ ꓟ ꓥ꓿ ꓠꓴ ꓪꓽ ꓮꓸ ꓫꓵ ꓪꓴꓽ ꓧꓶ ꓓꓴ ꓙꓳ ꓖꓶ ꓠꓲ ꓪꓽ ꓘꓴˍ ꓟ ꓢꓲ ꓶꓼ ꓓꓰꓽˍ ꓟ ꓗꓪ ꓚꓳ ꓪꓴ-ꓢ ꓔꓯ ꓢꓷꓸ ꓡꓰ ꓝꓲ ꓐꓯ ꓢꓲ ꓠꓬꓲ ꓬꓲ ꓪꓽ ꓔꓯ ꓠꓬ ꓕꓱ ꓡꓱ ꓢꓯꓼ ꓖꓶ ꓔꓬ ꓐꓷˍ ꓟ ꓥ꓿ ꓪꓴꓸ ꓟ ꓑꓶꓸ ꓓꓴ ꓣꓳ ꓕꓲ ꓑ ꓠꓬ ꓠꓽ ꓠꓲ ꓮꓽ ꓢꓳ ꓣꓳ ꓵ ꓗꓷ ꓟ ꓗꓪ ꓒꓲ-ꓡꓲ-ꓒꓲ 2 ꓕꓱ 20 ꓝꓲ ꓠꓯꓸ ꓗꓪ ꓠꓬ ꓢꓲ ꓒꓽ ꓬꓰ-ꓢꓴ ꓙꓲ-ꓢꓴ ꓠꓯꓸ ꓗꓪ ꓓꓯꓹ ꓟ ꓠꓲꓹ ꓟ ꓠꓬ ꓠꓴ ꓪꓽ ꓠꓯꓸ ꓗꓪ ꓟꓲ ꓗꓶ ꓔ ꓐꓰ ꓫꓬ ꓠꓯ ꓣꓴ ꓗꓶ ꓔ ꓟ ꓥ꓿ ꓒꓳ-ꓡꓳ ꓠꓬ ꓢꓲ ꓒꓽ ꓬꓰ-ꓢꓴ ꓙꓲ-ꓢꓴ ꓔꓯ ꓬꓲ ꓠꓬ ꓣꓴ ꓟꓶ ꓣꓴ ꓫꓵꓽ ꓢꓲ ꓒꓽ ꓬꓰ-ꓢꓴ ꓙꓲ-ꓢꓴ ꓠꓲꓹ ꓟ ꓟ ꓬꓲ ꓠꓯꓸ ꓗꓪ ꓙꓳ ꓫꓬ ꓠꓯ ꓪꓴꓸ ꓢꓴ ꓐꓴ ꓬꓲ ꓠꓽ ꓟꓽ ꓪꓴꓸ ꓠꓬꓲ ꓟꓽ ꓠ ꓥ꓿ ꓗꓸ ꓠꓯꓸ ꓢꓲ ꓟ ꓔꓯ ꓡꓰ ꓮꓽ ꓙꓵ ꓬꓲ ꓦꓲ ꓮꓽ ꓙꓵ ꓟ ꓥ ꓓꓴꓽ ꓙꓽ ꓚꓱꓹ ꓮꓽ ꓙꓵ ꓬꓲ ꓟꓲꓽ ꓮꓽ ꓙꓵ ꓡꓳ ꓔꓯ ꓢꓲ ꓢꓲ ꓒꓽ ꓬꓰ-ꓢꓴ ꓔꓯ ꓟꓳꓸ ꓔꓵꓽ ꓙꓰ ꓟ ꓔꓯ ꓣꓳ ꓡꓳ ꓟꓳˍ ꓥ꓿ ꓖꓳ ꓡꓱ ꓠꓬꓲ ꓖꓳ ꓗꓪ ꓬꓲ ꓠꓲ ꓔꓶ ꓔ ꓟ ꓒꓲ-ꓡꓲ-ꓒꓲ ꓘꓴ ꓜꓲ ꓞꓳ ꓔꓯ ꓟꓲ ꓠꓴ ꓪꓽ ꓠꓬ ꓙꓲ-ꓢꓴ ꓬꓰ-ꓢꓴ ꓠꓯꓸꓼ ꓗꓪ ꓠꓯꓹ ꓓꓯꓹ ꓟ ꓠꓲꓹ ꓟ ꓕꓱ ꓟ ꓮ ꓕꓯ ꓖꓶ ꓠꓴ ꓪꓽ ꓠꓯꓸꓼ ꓗꓪ ꓙꓳˍ ꓝꓲ ꓐꓱ ꓫꓬ ꓠꓯ꓿ ꓖꓳ ꓟ ꓙꓲ-ꓢꓴ ꓬꓰ-ꓢꓴ ꓗꓪ ꓐꓰ ꓡꓻˍ ꓟ ꓕꓱ ꓟ ꓔꓯ ꓠꓬ ꓬꓰ-ꓢꓴ ꓠꓲꓹ ꓟ ꓕꓱ ꓟ ꓔꓯ ꓠꓬ ꓠꓴ ꓪꓽ ꓕꓱ ꓡꓱ ꓒ ꓑꓲꓸ ꓣꓳ ꓗꓷ ꓔ ꓔ ꓩꓴ ꓗꓷ ꓝꓲ ꓐꓱ ꓫꓬ ꓠꓯ ꓟ ꓥ꓿ ꓬꓰ-ꓢꓴ ꓙꓲ-ꓢꓴ ꓠꓯꓸꓼ ꓗꓪ ꓔꓬ ꓠꓬ ꓠꓴ ꓪꓽ ꓠꓽ ꓮ ꓡꓲ ꓥ ꓟꓲ ꓔꓬ ꓢ ꓥꓳ ꓐꓱ ꓫꓬ ꓠꓯ ꓟ ꓥ꓿ ꓮ ꓡꓲ ꓥ ꓟꓲ ꓥꓳ ꓡꓳꓸ ꓓꓴ ꓙꓳˍ ꓐꓱ ꓫꓬ ꓠꓯ ꓟ ꓥ꓿ ꓟꓴꓽ ꓗꓪ ꓗꓪ ꓐꓰ ꓔꓯꓹ ꓖꓶ ꓡ ꓟ ꓢꓲ ꓒꓽ ꓬꓰ-ꓢꓴ ꓙꓲ-ꓢꓴ ꓟꓴꓽ ꓗꓪ ꓡꓯꓼ ꓫꓴ ꓓꓰ ꓐꓯ ꓓꓽ ꓟ ꓥ꓿ ꓢꓲ ꓒꓽ ꓬꓰ-ꓢꓴ ꓠꓽ ꓟꓴꓽ ꓗꓪ ꓗꓪ ꓐꓰ ꓙꓳˍ ꓟꓲ ꓠꓯ ꓗꓪ ꓡꓯꓼ ꓫꓴ ꓓꓽ ꓟ ꓔꓯꓹ ꓔꓯꓹ ꓡꓳ ꓫꓵ ꓟ ꓥ꓿ ꓖꓶ ꓩꓴ ꓡꓳ ꓫꓵ ꓪꓴ-ꓢ ꓠꓲ ꓢꓲ ꓒꓽ ꓬꓰ-ꓢꓴ ꓔꓯ ꓠꓬꓲ ꓳ ꓟ ꓑꓶꓸ ꓓꓴ ꓒꓳ-ꓡꓳˍ ꓟꓲ ꓬꓲ ꓔꓶ ꓔ ꓟ ꓘꓴ ꓜꓲ ꓞꓳ ꓔꓯ ꓐꓯ ꓖꓶ꓿ ꓠꓴ ꓪꓽ ꓠꓯꓸꓼ ꓗꓪ ꓠꓬ ꓢꓲ ꓒꓽ ꓬꓰ-ꓢꓴ ꓙꓲ-ꓢꓴ ꓠꓯꓸꓼ ꓗꓪ ꓓꓯꓹ ꓟ ꓕꓱ ꓟ ꓠꓬ ꓮ ꓕꓯꓽ ꓖꓶ ꓒ ꓐꓲ ꓙꓳ ꓝꓲ ꓟ꓾ ꓮ ꓕꓯꓽ ꓖꓶ ꓒ ꓐꓲ ꓣꓳ ꓗꓷ ꓔ꓿ ꓮ ꓡꓲ ꓢꓲ ꓒꓽ ꓠꓯꓸꓼ ꓗꓪ ꓔꓬ꓾ ꓢꓲ ꓒꓽ ꓠꓯꓸꓼ ꓗꓪ ꓔꓬ ꓠꓴ ꓪꓽ ꓠꓬ ꓟꓽ ꓥ ꓕꓱ ꓡꓲ ꓕꓱ ꓡꓲ ꓝꓲ ꓗꓪ ꓮ ꓕꓯꓽ ꓟꓲ ꓢꓲ ꓒꓽ ꓠꓯꓸꓼ ꓗꓪ ꓗꓹ ꓛꓲ ꓔꓬ꓾ ꓗꓹ ꓛꓲ ꓔꓬ ꓐꓯ ꓢꓲ ꓠꓲ ꓕꓱ ꓡꓱ ꓬꓲ ꓪꓽ ꓔꓯ ꓕꓱ ꓡꓱ ꓢꓯꓼ ꓖꓶ ꓗꓷ ꓟ ꓙꓳˍ ꓥ꓿ ꓒꓲ-ꓡꓲ-ꓒꓲ ꓕꓳ ꓕꓱ ꓕꓲ ꓑꓶ ꓗꓪ ꓠꓬ ꓟꓽ ꓥ꓿ ꓗꓹ ꓛꓲ ꓠꓲꓹ ꓒꓴ ꓐꓯˍ ꓟ ꓠꓯ ꓠꓲ ꓞꓲ ꓡꓲ ꓘꓶꓽ ꓪꓴꓸ ꓡꓰ ꓙꓳ ꓫꓬꓼ ꓐꓴ꓿ ꓠꓲꓹ ꓒꓴ ꓗꓹ ꓛꓲ ꓕꓳ ꓶˍ ꓟꓲ ꓐꓯ ꓓꓻ ꓥꓳ ꓐꓯ ꓢꓲ ꓠꓲ ꓪꓴꓸ ꓡꓰ ꓐꓯˍ ꓟ ꓥ꓿ ꓕꓱ ꓕꓲ ꓑꓶ ꓠꓬ ꓝꓲ ꓓꓴ ꓒꓳ-ꓡꓳ ꓮ ꓘꓶꓸ ꓗꓹ ꓛꓲ ꓢꓲ ꓠꓲ ꓐꓳ ꓓꓳ ꓫꓵꓽ ꓕꓲ ꓑꓶ ꓥ ꓐꓷˍ ꓟ ꓥ꓿ ꓠꓲꓹ ꓒꓴ ꓗꓹ ꓛꓲ ꓐꓯˍ ꓟ ꓠꓬ ꓕꓱ ꓕꓲ ꓑꓶ ꓠꓯꓸꓼ ꓗꓪ ꓠꓲ ꓞꓲ ꓡꓲ ꓧꓪ ꓐꓳ ꓔ ꓐꓷˍ ꓒꓳ-ꓡꓳ ꓠꓲꓹ ꓟ ꓥ꓿ ꓮ ꓑꓶꓸ ꓓꓴ ꓠꓴ ꓪꓽ ꓠꓬ ꓮ ꓡꓲ ꓫꓵꓽ ꓙꓳˍ ꓥ ꓟꓲ ꓗꓹ ꓛꓲ ꓛꓲ ꓔꓬ ꓠꓲꓹ ꓒꓴ ꓒꓴ ꓐꓰ ꓔꓬ ꓟ ꓐꓯ ꓢꓲ ꓠꓬꓲ ꓒꓳ-ꓡꓳ ꓡꓰ ꓐꓱ ꓓꓴꓽ ꓗꓪ ꓐꓰ ꓒꓲ-ꓡꓲ-ꓒꓲ ꓘꓴ ꓜꓲ ꓞꓳ ꓔꓯ ꓕꓱ ꓡꓱ ꓢꓯꓼ ꓖꓶˍ ꓟ ꓕꓱ ꓡꓱ ꓮꓽ ꓟꓬꓹ ꓫꓵꓽ ꓗꓪ ꓕꓱ ꓡꓱ ꓬꓰ ꓗꓷ ꓐꓷˍ ꓥ꓿ ꓖꓳ ꓕꓯ ꓬꓲ ꓪꓽ ꓥ ꓟꓲ ꓗꓹ ꓛꓲ ꓐꓯˍ ꓟ ꓔꓯ ꓥꓪ ꓕꓲ ꓘꓶꓽ ꓕꓲ ꓣꓳ ꓔꓯ ꓓꓵꓽ ꓙ ꓛꓲ ꓡ ꓥ꓿ ꓞꓳ ꓤ ꓕꓲ ꓪꓽ ꓠꓬ ꓮ ꓕꓯꓽ ꓗꓷ ꓗꓹ ꓛꓲ ꓟꓽ ꓗꓴꓸ ꓟ ꓕꓲ ꓪꓽ ꓙꓳˍ ꓙꓳ꓿ ꓖꓳ ꓕꓯ ꓬꓲ ꓠꓬ ꓕꓲ ꓫꓵꓽ ꓫꓵꓽ ꓜꓻ ꓠꓬꓲ ꓫꓵꓽ ꓠꓬꓲ ꓕꓲ ꓫꓵꓽ ꓔꓳꓹ ꓜꓳꓽ ꓡ ꓐꓯ ꓡꓯꓽ ꓧꓪ ꓬꓲ ꓐꓶꓹ ꓥ꓿ ꓬꓲ ꓠꓯꓸ ꓗꓪ ꓗꓹ ꓛꓲ ꓓꓴˍ ꓟꓽ ꓙꓳ ꓥ꓿ ꓕꓲ ꓠꓬꓲ ꓗꓸ ꓠꓯꓸ ꓕꓲ ꓠꓬꓲ ꓕꓱ ꓡꓱ ꓬꓲ ꓧꓪꓽ ꓟ ꓢꓱ ꓡꓰˍ ꓐꓰ ꓫꓬꓼ ꓠꓯ ꓥ꓿ ꓪꓴꓸ ꓕꓯ ꓮ ꓐꓶ ꓣꓳ ꓠꓬꓲ ꓘꓴꓻ ꓕꓱ ꓕꓲ ꓪꓽ ꓟ ꓠꓽ ꓡꓰ ꓗꓷ ꓡ ꓥ ꓢꓷ ꓟꓽ ꓥ꓿ ꓬꓲ ꓔꓯ ꓔꓱꓹ ꓠꓬ ꓜꓯꓼ ꓤ ꓟꓽ ꓫꓳ꓿ ꓬꓲ ꓠꓯꓸ ꓗꓪ ꓗꓹ ꓛꓲ ꓠꓲꓹ ꓕꓲ ꓫꓵꓽ ꓟꓽ ꓙꓳ ꓟꓽ ꓥ꓿ ꓕꓲ ꓫꓵꓽ ꓪꓴꓽ ꓧꓶ ꓓꓴ ꓙꓳˍ ꓐꓯ ꓬꓲ ꓢꓲ ꓠꓲꓹ ꓟ ꓫꓸ ꓧꓪ ꓬꓰ ꓢꓪꓸ ꓡꓰ ꓟꓽ ꓥ꓿ ꓢ ꓡꓲ ꓟꓽ ꓔ ꓶ ꓬꓲ ꓠꓲꓹ ꓟ ꓫꓸ ꓧꓪ ꓡꓰ ꓪꓴꓸ ꓡꓰ ꓠꓲꓹ ꓟ ꓘꓶꓸ ꓫꓸ ꓗꓴꓸ ꓓꓴ ꓕꓲ ꓪꓽ ꓙꓳˍ ꓙꓳ꓿ ꓪꓴꓸ ꓕꓯ ꓕꓲ ꓠꓬꓲ ꓕꓲ ꓠꓬꓲ ꓚꓴ ꓬꓰ ꓢꓲ ꓠꓲ ꓜꓻ ꓟꓽ ꓜꓻ ꓡ ꓫꓵꓻ ꓦ ꓓꓻ ꓙꓳ꓿ ꓪꓴꓸ ꓕꓯ ꓟꓽ ꓥ ꓪꓴꓸ ꓡꓰ ꓬꓲ ꓢꓯꓼ ꓖꓶ ꓟꓽ ꓙꓳ ꓟꓽ ꓥ꓿ ꓪꓴꓸ ꓡꓰ ꓬꓲ ꓔ ꓖꓴ ꓗꓪ ꓓꓳꓽ ꓡꓳ ꓙꓳ꓿ ꓪꓴꓸ ꓕꓯ ꓮ ꓕꓱ ꓟ ꓟꓽ ꓙꓳ ꓟꓽ ꓥ꓿ ꓮ ꓕꓯ ꓖꓶ ꓗꓹ ꓛꓲ ꓐ ꓡꓳ ꓫꓵꓽ ꓢꓲ ꓒꓽ ꓬꓰ-ꓢꓴ ꓙꓲ-ꓢꓴ ꓔꓬ ꓫꓵꓽ ꓕꓲ ꓪꓽ ꓔꓯ ꓣꓳ ꓘꓴ ꓢꓲ ꓬꓲ ꓔꓯ ꓢꓯꓼ ꓖꓶ ꓝꓲ ꓡꓯ ꓐꓯ ꓠꓲꓹ ꓖꓪ ꓙꓱ ꓮꓽ ꓪꓴꓽ ꓢꓲ ꓕꓱ ꓡꓰ ꓘꓴ ꓛꓲ ꓡ ꓙꓳ꓿ ꓪꓴꓸ ꓕꓯ ꓖꓳ ꓪꓽ ꓖꓶ ꓟꓽ ꓖꓰ ꓖꓶ ꓟꓽ ꓐꓯ ꓙꓳ ꓟ ꓟꓽ ꓖꓰ ꓖꓶ ꓟꓽ ꓐꓯ ꓟꓽ ꓥ꓿ ꓬꓲ ꓥ ꓟꓲ ꓕꓱ ꓡꓰ ꓔꓲ ꓡ ꓢꓲ ꓠꓬꓲ ꓖꓳ ꓢ ꓮꓽ ꓢꓳ ꓖꓳ ꓕꓲ ꓪꓽ ꓟ ꓔꓯ ꓛꓳꓽ ꓒꓯꓹ ꓖꓳ ꓕꓲ ꓪꓽ ꓟ ꓔꓯ ꓪꓴꓸ ꓡꓰ ꓢꓯꓼ ꓖꓶ ꓡ ꓐꓱ ꓠꓯ ꓪꓴꓸ ꓕꓯ ꓬꓲ ꓐꓯ ꓟ ꓠꓬ ꓕꓲ ꓐꓱ ꓫꓵꓽ ꓠꓴ ꓕꓲ ꓠꓬꓲ ꓕꓲ ꓠꓬꓲ ꓠꓲꓹ ꓟ ꓫꓸ ꓕꓱ ꓟ ꓠꓬ ꓠꓴ ꓠꓯꓸ ꓗꓪ ꓬꓰ-ꓢꓴ ꓟꓽ ꓙꓳ ꓛꓲ ꓕꓲ ꓐꓱ ꓫꓵꓽ꓿ ꓬꓰ-ꓢꓴ ꓙꓳ ꓫꓵꓽ ꓕꓲ ꓪꓽ ꓠꓯꓸ ꓗꓪ ꓠꓬ ꓗꓹ ꓛꓲ ꓐ ꓡ ꓐꓱ ꓫꓵꓽ ꓠꓯ ꓟꓽ ꓥ꓿ ꓮ ꓡꓲ ꓫꓵꓽ ꓔꓳꓹ ꓜꓳꓽ ꓠ ꓖꓶ ꓬꓰ-ꓢꓴ ꓔꓯ ꓘꓳ ꓣꓴ ꓗꓷ ꓕꓯ ꓬꓰ-ꓢꓴ ꓔꓯ ꓡꓯꓼ ꓙꓱ ꓗꓷ ꓕꓯ ꓗꓹ ꓛꓲ ꓠꓲꓹ ꓕꓱ ꓟ ꓠꓬ ꓘꓰꓹ ꓬꓰ ꓐꓱ ꓫꓵꓽ ꓠꓯ ꓟꓽ ꓥ꓿ ꓗꓹ ꓛꓲ ꓠꓲꓹ ꓕꓱ ꓟ ꓔꓯ ꓠꓬ ꓣꓳ ꓪꓴꓽ ꓧꓶˍ ꓟ ꓔꓯ ꓠꓬ ꓗꓹ ꓛꓲ ꓠꓲꓹ ꓑꓶꓸ ꓡꓰ ꓝꓲ ꓐ ꓡ ꓥ ꓐꓯ ꓢꓲ ꓠꓲ ꓬꓲ ꓠꓬ ꓕꓱ ꓡꓱ ꓢꓯꓼ ꓖꓶ ꓔꓬ ꓙꓳ꓿ ꓕꓲ ꓠꓬꓲ ꓕꓲ ꓠꓬꓲ ꓔꓯ ꓢꓯꓼ ꓖꓶ ꓟꓴꓽ ꓖꓪ ꓖꓪ ꓟꓸ ꓟꓲ ꓟꓸ ꓖꓶ ꓕꓱ ꓡꓱ ꓬꓰ ꓕꓯ ꓠꓴ ꓟ ꓬꓲ ꓛꓲ ꓛꓬ ꓖꓶ ꓠꓲ ꓪꓴ-ꓢ ꓔꓯ ꓗꓹ ꓣꓳ ꓟꓶ ꓪꓴ ꓫꓵꓽ ꓬꓰ-ꓢꓴ ꓠꓲꓹ ꓟ ꓟ ꓬꓲ ꓠꓯꓸ ꓗꓪ ꓙꓳ ꓫꓵꓽ ꓕꓲ ꓪꓽ ꓥ ꓟ ꓑꓶꓸ ꓓꓴ ꓟ ꓥ꓿ ꓬꓲ ꓫꓸ ꓕꓱ ꓟ ꓙꓳ ꓫꓵꓽ ꓓꓳ ꓡ ꓟ ꓙꓳ ꓬꓲ ꓒꓲꓼ ꓟꓬ ꓙꓳ ꓮꓽ ꓙꓵ ꓪꓴꓸ ꓡꓰ ꓮꓽ ꓘꓶꓸ ꓬꓲ ꓗꓴꓸ ꓓꓴ ꓕꓲ ꓪꓽ ꓙꓳ꓿ ꓪꓴꓸ ꓕꓽ ꓖꓳ ꓪꓽ ꓟ ꓟꓲ ꓮꓽ ꓢꓳ ꓬꓲ ꓛꓳꓽ ꓒꓯꓹ ꓖꓳ ꓕꓲ ꓪꓽ ꓟ ꓔꓯ ꓕꓱ ꓡꓱ ꓛꓳꓽ ꓢꓲ ꓕꓱ ꓡꓱ ꓬꓲ ꓖꓶ ꓠꓲ ꓖꓳ ꓕꓲ ꓪꓽ ꓟ ꓬꓲ ꓫꓱꓹ ꓐꓰ ꓢꓲ ꓒꓽ ꓬꓰ-ꓢꓴ ꓬꓲ ꓫꓱꓹ ꓖꓳ ꓟ ꓔꓯ ꓣꓴ ꓟꓶ ꓡꓰꓳ ꓙꓳ꓿ ꓣꓴ ꓟꓶ ꓡꓰꓳ ꓕꓯ ꓬꓲ ꓖꓶ ꓕꓲ ꓠꓬꓲ ꓗꓸ ꓕꓲ ꓠꓬꓲ ꓡꓰ ꓟꓶ ꓥ ꓢꓲ ꓒꓬꓽ ꓠꓴ ꓡ ꓪ ꓡꓰ ꓠꓴ ꓡ ꓔꓬ ꓙꓳ꓿ ꓠꓴ ꓡꓰ ꓢꓲ ꓬꓲ ꓥ ꓟꓲ ꓬꓲ ꓛꓳꓽ ꓒꓯꓹ ꓚꓵ ꓒꓬꓱꓼ ꓡꓳ ꓐꓱ ꓫꓬ ꓠꓯ ꓟꓶ ꓥ꓿ ꓕꓱ ꓟ ꓠꓬꓲ ꓮ ꓗꓪ ꓚꓳ ꓥ ꓢꓲ ꓒꓽ ꓬꓰ-ꓢꓴ ꓙꓲ-ꓢꓴ ꓠꓬ ꓣꓳ ꓠꓯꓸꓼ ꓗꓪ ꓮ ꓕꓯ ꓟꓲ ꓙꓳˍ ꓐꓷˍ ꓠꓬ ꓗꓹ ꓛꓲ ꓠꓲꓹ ꓕꓱ ꓟ ꓔꓯ ꓠꓲꓹ ꓟ ꓫꓸ ꓓꓴ ꓪꓴꓽ ꓧꓶ ꓓꓴ ꓮ ꓡꓲ ꓫꓵ ꓙꓳˍ ꓟꓲ ꓗꓹ ꓛꓲ ꓐ ꓡ ꓪꓳ ꓫꓵ ꓟ ꓥ꓿ ꓟꓽ ꓙꓳˍ ꓐꓯ ꓠꓽ ꓗꓹ ꓛꓲ ꓟꓽ ꓐ ꓡ ꓟ ꓮꓽ ꓘꓶꓸ ꓫꓸ ꓠꓽ ꓮꓽ ꓘꓶꓸ ꓪꓴꓽ ꓧꓶ ꓟ ꓥ꓿ ꓮꓽ ꓘꓶꓸ ꓫꓸ ꓠꓽ ꓮꓽ ꓘꓶꓸ ꓪꓴꓸ ꓡꓰ ꓪꓴꓽ ꓧꓶ ꓪꓴꓽ ꓧꓶˍ ꓓꓴ ꓕꓱ ꓟ ꓐꓯ ꓠꓲ ꓟꓲ ꓠꓯ ꓗꓪ ꓠꓽ ꓠꓲ ꓙꓳˍ ꓟ ꓥ꓿ ꓮꓸ ꓫꓵ ꓑꓶꓸ ꓓꓴ ꓐꓯ ꓕꓲ ꓫꓵꓽ ꓟ ꓡ ꓪ ꓐꓯ ꓠꓬꓲ ꓫꓵꓽ ꓡ ꓠꓬꓲ ꓫꓵꓽ ꓡ ꓪ ꓐꓯ ꓢ ꓫꓵꓽ ꓕꓲ ꓕꓲ ꓠꓲ ꓡ ꓟ ꓟ ꓥ꓿ ꓳ ꓡꓱ ꓖꓶ ꓠꓲ ꓢꓲ ꓒꓽ ꓬꓰ-ꓢꓴ ꓙꓲ-ꓢꓴ ꓠꓯꓸꓼ ꓗꓪ ꓕꓲ ꓠꓴ ꓠꓬꓹ ꓢꓲ ꓒꓽ ꓬꓰ-ꓢꓴ ꓙꓲ-ꓢꓴ ꓠꓲꓹ ꓟ ꓟ ꓠꓴ ꓠꓯꓸꓼ ꓗꓪ ꓕꓲ ꓣꓴ ꓔ ꓐꓷˍ ꓕꓯ ꓠꓽ ꓮꓽ ꓢꓳ ꓣꓳ ꓪꓴꓽ ꓧꓶ ꓓꓴ ꓕꓱ ꓟ ꓔꓯ ꓠꓬ ꓗꓹ ꓛꓲ ꓓꓴ ꓕꓲ ꓒꓳꓹ ꓗꓪ ꓣꓳ ꓣꓴ ꓤ ꓐ ꓡꓳ ꓫꓬꓼ ꓠꓯꓸ ꓟ ꓥ꓿ ꓮꓸ ꓫꓵ ꓑꓶꓸ ꓓꓴ ꓐꓯ ꓠꓬ ꓳ ꓕꓱ ꓟ ꓠꓬ ꓥꓪ ꓔꓯ ꓬꓲ ꓫꓵꓼ ꓕꓲ ꓫꓵꓽ ꓪꓴ-ꓢ ꓗꓪ ꓐꓰ ꓡꓻ ꓟ ꓥꓪ ꓔꓯ ꓘꓳ ꓣꓴ ꓟꓶ ꓫꓵꓽ ꓕꓲ ꓟ ꓢꓲ ꓐꓷˍ ꓐꓯ ꓢꓲ ꓠꓲ ꓣꓳ ꓠꓬ ꓟꓽ ꓙꓲˍ ꓟ ꓣꓳ ꓪꓴꓽ ꓧꓶˍ ꓟ ꓕꓲ ꓒꓳꓹ ꓗꓪ ꓐꓰ ꓗꓹ ꓛꓲ ꓟ ꓕꓲ ꓒꓳꓹ ꓗꓪ ꓣꓳ ꓣꓴ ꓤ ꓐ ꓡꓳ ꓫꓵꓽ ꓪꓴꓸ ꓡꓰ ꓙꓳˍ ꓐꓷˍ ꓥ꓿ ꓳ ꓟ ꓗꓪ ꓙꓳ ꓣꓴ ꓤ ꓐ ꓡ ꓐꓯ ꓕꓽ ꓬꓰ-ꓢꓴ ꓗꓪ ꓙꓳ ꓬꓰ-ꓢꓴ ꓠꓯꓸꓼ ꓗꓪ ꓠꓬ ꓮ ꓕꓯˍ ꓟꓲ ꓗꓹ ꓛꓲˍ ꓟ ꓬꓰ-ꓢꓴ ꓠꓯꓸꓼ ꓗꓪ ꓠꓬ ꓟꓽ ꓙꓲˍ ꓟ ꓕꓲ ꓛꓲ ꓡꓰ ꓟꓽ ꓙꓳˍ ꓥ꓿ ꓪꓴꓸ ꓑꓶꓸ ꓓꓴ ꓣꓳˍ ꓟꓲ ꓬꓰ-ꓢꓴ ꓠꓯꓸꓼ ꓗꓪ ꓔꓬ ꓢꓴ ꓕꓲ ꓪꓽ ꓠꓬ ꓮ ꓡꓲ ꓥ ꓟꓲ ꓗꓹ ꓛꓲ ꓠꓽ ꓔ꓿ ꓗꓹ ꓛꓲ ꓟꓽ ꓐ ꓡ ꓢꓴ ꓔꓯˍ ꓟꓲ ꓣꓳ ꓠꓬ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓢꓴ ꓕꓲ ꓪꓽ ꓠꓬ ꓣꓳ ꓗꓹ ꓛꓲ ꓠꓲꓹ ꓕꓱ ꓟ ꓔꓯ ꓣꓳ ꓣꓴ ꓗꓷ ꓔ ꓕꓯ ꓣꓳ ꓠꓯꓸꓼ ꓗꓪ ꓓꓴꓽ ꓡ ꓟ ꓮꓽ ꓙꓵ ꓠꓬ ꓣꓳ ꓖꓳ ꓟ ꓔꓯ ꓗꓽ ꓗꓷ ꓐ ꓡ ꓪ ꓫꓵ ꓟ ꓥ꓿ ꓟꓽ ꓙꓳˍ ꓟ ꓐꓯ ꓠꓬ ꓗꓽ ꓗꓷ ꓟꓽ ꓐ ꓡ꓿ ꓮꓽ ꓘꓶꓸ ꓮꓽ ꓘꓶꓸ ꓕꓲ ꓡꓰ ꓓꓴꓽ ꓡ ꓠꓬ ꓣꓳ ꓗꓳ ꓓꓱꓽ ꓠꓬ 50 60 ꓘꓳꓼ ꓢꓯꓸ ꓔꓬ ꓠ ꓔ ꓡꓰ ꓮꓽ ꓙ 20 ꓘꓳꓼ 30 ꓘꓳꓼ ꓢꓯꓸ ꓔꓬ ꓐ ꓡ ꓟ ꓡꓰ ꓕꓱ ꓡꓱ ꓗꓷ ꓡꓰˍ ꓟ ꓥ꓿ ꓣꓳ ꓠꓯꓸꓼ ꓗꓪ ꓬꓰ-ꓢꓴ ꓟꓽ ꓙꓳˍ ꓕꓽ ꓠꓽ ꓣꓳ ꓚꓲ ꓛꓬ ꓢꓯꓼ ꓟꓽ ꓗꓴꓸ ꓠꓬ ꓔꓳꓹ ꓟꓽ ꓘꓴ꓿ ꓪꓴꓸ ꓡꓰ ꓖꓶ ꓪꓴ-ꓢ ꓢꓯꓼ ꓪ ꓗꓪ ꓙꓳ ꓐꓯ ꓠꓴ ꓠꓯꓸꓼ ꓗꓪ ꓮ ꓡꓲ ꓫꓵꓽ ꓡ ꓡꓰ ꓧꓪꓸ ꓡꓰ꓿ ꓮ ꓡꓲ ꓫꓵꓽ ꓙ ꓠꓬꓲ ꓫꓵꓽ ꓠꓬꓲ ꓓꓴ ꓗꓪ ꓡꓰ ꓠꓲ ꓠꓴ ꓔꓯ ꓟꓽ ꓙꓲˍ ꓟ ꓕꓲ ꓒꓳꓹ ꓗꓪ ꓐꓰ ꓙꓲˍ ꓟ ꓕꓲ ꓒꓳꓹ ꓗꓪ ꓑꓶꓸ ꓡꓰ ꓝꓲ ꓐ ꓡ ꓥ꓿ ꓪꓴꓸ ꓕꓽ ꓠꓴ ꓠꓯꓸꓼ ꓗꓪ ꓗꓹ ꓛꓲ ꓠꓲꓹ ꓟ ꓕꓱ ꓡꓱ ꓘꓳ ꓣꓴ ꓟꓶˍ ꓢꓲ ꓐꓲ ꓡꓶꓽ ꓡꓰˍ ꓟ ꓥ꓿ ꓪꓴꓸ ꓕꓽ ꓖꓳ ꓗꓪ ꓝꓮꓲ ꓕꓲ ꓘꓶꓽ ꓠꓬ ꓡꓲ ꓕꓱ 13 ꓝꓲꓸ ꓕꓱ ꓟ ꓗꓪ ꓠꓬ ꓟ ꓥ꓿ ꓥꓪ ꓔꓯ ꓢꓯꓼ ꓧꓳꓽ ꓖꓶ ꓡ ꓢꓴ ꓮꓸ ꓫꓵˍ ꓟꓲ ꓬꓲ ꓗꓪ ꓐꓰ ꓥꓪ ꓬꓰ ꓐ ꓡ ꓡꓳ ꓐꓯ ꓢꓲ ꓠꓬꓲ ꓟ ꓥ꓿ ꓝꓲ ꓓꓴ ꓒꓳ-ꓡꓳ ꓠꓲ ꓕꓲ ꓘꓶꓽ ꓕꓱ ꓡꓱ ꓐꓯ ꓦ ꓐ꓿ ꓪꓴꓸ ꓕꓽ ꓬꓲ ꓠꓬ ꓚꓲ ꓛꓬ ꓢꓯꓼ ꓪꓽ ꓔꓯ ꓪꓽ ꓪꓴꓽ ꓟꓽ ꓘꓳ ꓐꓷˍ ꓥ꓿ ꓝꓲ ꓓꓴ ꓒꓳ-ꓡꓳ ꓕꓲ ꓕꓲ ꓪꓽ ꓠꓬ ꓮ ꓡꓲ ꓛꓱꓼ ꓡ ꓟꓲ ꓮ ꓡꓲ ꓒꓬꓱꓼ ꓡ ꓟꓲ ꓢꓲ ꓒꓽ ꓬꓰ-ꓢꓴ ꓙꓲ-ꓢꓴ ꓔꓯ ꓓꓰꓽ ꓪꓽ ꓪꓴꓽ ꓘꓳ ꓢꓲ ꓠꓬꓲ ꓢꓲ ꓒꓽ ꓬꓰ-ꓢꓴ ꓢꓯꓼ ꓪꓽ ꓔꓯ ꓬꓲ ꓠꓬ ꓒ ꓑꓲꓸ ꓣꓳ ꓔ ꓫꓵꓽ ꓥ꓿ ꓚꓲ ꓛꓬ ꓢꓯꓼ ꓪꓽ ꓣꓳ ꓔ ꓥ ꓐꓯ ꓠꓬ ꓠꓴ ꓠꓬ ꓮꓸ ꓫꓵ ꓟꓬꓱꓽ ꓡꓰ ꓬꓲ ꓟꓽ ꓒꓬꓱꓼ ꓡ ꓟ ꓥ꓿ ꓕꓲ ꓑꓹ ꓢꓯꓼ ꓐꓽ ꓕꓲ ꓑꓹ ꓢꓯꓼ ꓙꓳˍ ꓖꓶ ꓕꓲ ꓑꓹ ꓢꓯꓼ ꓐꓽ ꓡꓰ ꓗꓴꓷꓼ ꓟ ꓥ ꓡ ꓞꓳ ꓕꓲ ꓟ ꓠꓽ꓿ ꓳ ꓡꓱ ꓥ ꓟꓲ ꓪꓴ-ꓢ ꓢꓯꓼ ꓪꓽ ꓕꓱ ꓟ ꓔꓯ ꓮ ꓕꓲ ꓑꓹ ꓐꓹ ꓐ ꓢꓴ ꓥꓪ ꓘꓶꓸ ꓪꓴꓽ ꓧꓶˍ ꓥꓪ ꓪꓴꓸ ꓗꓪ ꓕꓲ ꓖ ꓖꓲ ꓠꓽ ꓔ ꓠꓴ ꓢꓯꓼ ꓪꓽ ꓟ ꓧꓳꓽ ꓖꓶ ꓡꓯ ꓟ ꓥ꓿ ꓠꓴ ꓢꓯꓼ ꓗꓪ ꓐꓰ ꓥꓪ ꓖꓬ ꓥꓪ ꓐꓯ ꓠꓲ ꓐ ꓡ ꓫꓵ꓿ ꓮ ꓟꓶ ꓝꓲ ꓓꓴ ꓒꓳ-ꓡꓳˍ ꓟꓲ ꓢꓲ ꓒꓽ ꓬꓰ-ꓢꓴ ꓙꓲ-ꓢꓴ ꓬꓲ ꓗꓪ ꓐꓰ ꓬꓲ ꓖꓶ ꓡ ꓟ ꓢꓯꓼ ꓗꓪ ꓐꓰ ꓥꓪ ꓮꓸ ꓫꓵ ꓡꓰ ꓬꓰ ꓐ ꓡ꓿ ꓬꓲ ꓗꓸ ꓠꓯꓸ ꓢ ꓟꓽ ꓫꓪ ꓬꓲ ꓟꓲꓽ ꓕꓯꓽ ꓢ ꓔꓷꓹ ꓔꓬ ꓥꓪ꓿ ꓖꓳ ꓡꓱ ꓠꓬꓲ ꓝꓲ ꓓꓴ ꓒꓳ-ꓡꓳ ꓢꓲ ꓒꓽ ꓬꓰ-ꓢꓴ ꓙꓲ-ꓢꓴ ꓠꓯꓸꓼ ꓗꓪ ꓓꓯꓹ ꓟ ꓠꓲꓹ ꓟ ꓔꓯ ꓣꓴ ꓔ ꓟ ꓑꓶꓸ ꓓꓴ ꓬꓲ ꓠꓯꓸꓼ ꓗꓪ ꓠꓬ ꓮ ꓡꓲ ꓫꓵꓽ ꓙꓳˍ ꓡꓰ ꓠꓲ ꓗꓹ ꓛꓲ ꓐ ꓡ ꓢꓯꓼ ꓙꓳˍ ꓕꓶꓻ ꓕꓶꓻ ꓐꓰ ꓕꓱ ꓟ ꓠꓬ ꓮꓸ ꓫꓵ ꓗꓪ ꓐꓰ ꓡ ꓐꓯ ꓕꓽ ꓬꓰ-ꓢꓴ ꓗꓪ ꓐꓰ ꓡ꓿ ꓪꓴ-ꓢ ꓤ ꓔꓲ ꓬꓰ-ꓢꓴ ꓠꓬ ꓟꓴꓽ ꓗꓪ ꓗꓪ ꓐꓰ ꓔꓯꓹ ꓡ ꓟ ꓡꓯꓼ ꓫꓴ ꓓꓽ ꓟ ꓥꓪ ꓐꓱ ꓶ ꓠꓴ ꓐꓱ ꓶ ꓘꓳ ꓣꓴ ꓢꓴ ꓐꓱ ꓶ ꓠꓬ ꓗꓹ ꓛꓲ ꓓꓴ ꓢꓯꓼ ꓪꓽ ꓥꓳ ꓡꓰ꓿ ꓟꓽ ꓘꓳ ꓣꓴ ꓢꓴ ꓐꓱ ꓶ ꓠꓬ ꓢꓯꓼ ꓟꓽ ꓙꓳ ꓡ ꓚꓰ꓿ ꓢꓲ ꓒꓽ ꓬꓰ-ꓢꓴ ꓔꓬ ꓕꓲ ꓪꓽ ꓚꓰ ꓟꓽ ꓔꓬ ꓕꓲ ꓪꓽ ꓠꓬ ꓞꓳ ꓤ ꓟꓽ ꓫꓱꓸ ꓓ ꓥ꓿ ꓮꓸ ꓫꓵ ꓑꓶꓸ ꓓꓴ ꓬꓰ-ꓢꓴ ꓙꓳ ꓢꓴ ꓕꓲ ꓪꓽ ꓠꓬ ꓫꓸ ꓕꓱ ꓟ ꓗꓪ ꓚꓳ ꓟꓴꓽ ꓖꓪ ꓖꓪ ꓓꓳ ꓡ ꓟ ꓗꓪ ꓚꓳ ꓟꓽ ꓥ꓿ ꓚꓳ ꓒꓯꓹ ꓔꓯ ꓠꓲꓹ ꓠ ꓟꓬ ꓠ ꓟ ꓗꓪ ꓚꓳ ꓝꓮꓲ ꓚꓳ ꓒꓯꓹ ꓔꓯ ꓬꓲꓻ ꓙ ꓠꓲꓹ ꓫꓵ ꓟ ꓗꓪ ꓚꓳ ꓕꓱ ꓡꓱ ꓡꓳꓸ ꓓꓳ ꓡ ꓟ ꓥ꓿ ꓬꓰ-ꓢꓴ ꓟꓽ ꓙꓳ ꓫꓵꓽ ꓕꓲ ꓪꓽ ꓐꓯ ꓠꓬ ꓬꓰ ꓮ ꓡꓲ ꓗꓷ ꓮ ꓡꓲ ꓗꓷ ꓝꓲ ꓮ ꓡꓲ ꓫꓸ ꓡꓲ ꓫꓸ ꓝꓲ ꓥ ꓗꓲ ꓟ ꓥ ꓝꓲ ꓟ ꓥ ꓬꓲ ꓔꓱꓹ ꓬꓲ ꓔꓬ ꓡꓯ ꓟ ꓥ꓿ ꓣꓳ ꓖꓶ ꓣꓳ ꓔꓱꓹ ꓬꓲ ꓔꓬ ꓡꓯ ꓣꓳ ꓔꓯ ꓡꓰ ꓮꓸ ꓫꓵ ꓟꓲ ꓬꓲ ꓙ ꓡ ꓡꓯ ꓟ ꓥ꓿ ꓬꓲ ꓔꓯ ꓣꓳ ꓮꓸ ꓫꓵ ꓬꓲ ꓙ ꓛꓬ ꓬꓰ-ꓢꓴ ꓟꓽ ꓙꓳ ꓢꓴ ꓕꓲ ꓪꓽ ꓠꓯꓸꓼ ꓗꓪ ꓠꓬꓲ ꓠꓲꓹ ꓟ ꓕꓲ ꓟꓽ ꓙꓳ ꓫꓵ꓿ ꓥꓪ ꓜꓽ ꓪ ꓠꓬꓲ ꓓꓻ ꓡꓯ ꓥꓪ ꓙꓳ ꓠꓬꓲ ꓓꓻ ꓡꓯ ꓟ ꓥ꓿ ꓢꓴ ꓐꓱ ꓶ ꓓꓵꓽ ꓙ ꓟꓽ ꓗꓴꓸ ꓔ꓿ ꓢꓲ ꓓꓴ ꓒꓳ-ꓡꓳ ꓕꓱ ꓕꓲ ꓣꓳ ꓠꓬ ꓬꓲ ꓚꓲ ꓛꓬ ꓐꓱ ꓶ ꓡꓰ ꓟꓽ ꓓꓵꓽ ꓙ꓿ ꓬꓲ ꓡꓰ ꓔꓶ ꓔ ꓟ ꓘꓴ ꓜꓲ ꓞꓳ ꓕꓱ ꓕꓲ ꓜꓴ ꓟ ꓔꓯ ꓮ ꓘꓶ ꓕꓱ ꓡꓰ ꓟꓸ ꓒꓬꓽ ꓢꓴ ꓡ ꓟ ꓔꓯ ꓙꓬ ꓫꓸ ꓠꓲ ꓟꓽ ꓥ꓿ ꓧꓹ ꓬꓰ ꓟ ꓔꓯ ꓙꓬ ꓫꓸ ꓠꓲ ꓬꓲ ꓘꓴ ꓜꓲ ꓞꓳ ꓕꓱ ꓟ ꓗꓪ ꓡꓰ ꓟ ꓔꓯ ꓕꓲ ꓣꓳ ꓖꓬ ꓠꓬꓲ ꓣꓳ ꓖꓬ ꓬꓲ ꓟꓽ ꓔꓬ ꓕꓯ ꓟꓽ ꓥ꓿ ꓕꓱ ꓡꓱ ꓧꓹ ꓙꓰ ꓟ ꓔꓯ ꓬꓰ ꓘꓶꓸ ꓙꓽ ꓫꓸ ꓗꓴ ꓔ꓿ ꓮꓸ ꓫꓵ ꓑꓶꓸ ꓓꓴ ꓢꓲ ꓒꓽ ꓬꓰ-ꓢꓴ ꓙꓲ-ꓢꓴ ꓗꓪ ꓐꓰ ꓡꓻ ꓟ ꓕꓱ ꓟ ꓠꓬ ꓠꓴ ꓠꓯꓸꓼ ꓗꓪ ꓟꓲ ꓥꓪ ꓠꓯꓸꓼ ꓗꓪ ꓟꓲ ꓟꓽ ꓙꓳ ꓟꓽ ꓓ ꓟ ꓔꓯ ꓒꓳ-ꓡꓳ ꓡꓰ ꓕꓱ ꓡꓱ ꓟꓸ ꓖꓶ ꓟ ꓔꓯ ꓕꓱ ꓡꓱ ꓫꓱꓽ ꓟ ꓥ꓿ ꓥꓳ ꓡꓰ ꓢꓲ ꓒꓽ ꓬꓰ-ꓢꓴ ꓙꓲ-ꓢꓴ ꓠꓲꓹ ꓟ ꓕꓱ ꓟ ꓠꓬ ꓢꓲ ꓒꓽ ꓬꓰ-ꓢꓴ ꓙꓲ-ꓢꓴ ꓔꓯ ꓠꓬ ꓣꓳ ꓠꓬ ꓮ ꓡꓲ ꓗꓷ ꓡꓰ ꓟꓲ ꓣꓳ ꓔ ꓠ ꓔ ꓟ ꓥ꓿ ꓟꓽ ꓣꓳ ꓔ ꓐꓷ ꓠꓬ ꓣꓳ ꓢꓯꓼ ꓐꓽ ꓚꓱꓹ꓾ ꓣꓳ ꓔ ꓐꓷ ꓠꓬ ꓣꓳ ꓢꓯꓼ ꓙꓳ ꓚꓱꓹ꓾ ꓧꓪꓸ ꓡꓰ ꓚꓱꓹ ꓟ ꓥ꓿ ꓮ ꓟꓶ ꓣꓳ ꓟꓲ ꓠꓯ ꓙ ꓖꓴ ꓕꓱ ꓟ ꓗꓪ ꓫꓱꓽ ꓔꓬ ꓕꓯ ꓠꓬ ꓮ ꓘꓶꓸ ꓪꓴꓽ ꓧꓶ ꓓꓴ ꓙꓳ ꓟ ꓥ꓿ ꓕꓲ ꓧꓪꓸ ꓠꓬ ꓤ ꓠꓱ ꓑꓶꓸ ꓓꓴ ꓙꓳ꓾ ꓕꓲ ꓧꓪꓸ ꓠꓬ ꓟ ꓥ꓾ ꓫꓵꓽ ꓤ ꓧꓪ ꓤ ꓑꓶꓸ ꓓꓴ ꓙꓳ ꓟ ꓥ꓾ ꓕꓲ ꓧꓪꓸ ꓠꓬ ꓫꓵꓽ ꓪꓴ ꓟ ꓥ꓾ ꓟꓽ ꓓꓵꓽ ꓙꓽ ꓔ ꓟ ꓗꓪ ꓡꓰ ꓙꓳ ꓓꓳ ꓡ ꓬꓲ ꓟ ꓥ꓿ ꓧꓶꓸ ꓕꓯ ꓗꓳꓸ ꓡ ꓟ ꓦꓬꓼ ꓠꓬꓲ ꓗꓳꓹ ꓡꓰ ꓕꓲ ꓧꓪꓸ ꓗꓷ ꓬꓲ꓿ ꓮ ꓓꓳ ꓓꓳ ꓣꓳ ꓔꓱꓹ ꓣꓳ ꓠꓬꓲ ꓟ ꓗꓪ ꓪ ꓦ ꓠꓯ ꓠꓽ ꓫꓵꓽ ꓪꓴ ꓟ ꓡꓰ ꓩꓴ ꓡꓳ ꓟ꓾ ꓮ ꓠꓯ ꓬꓲ ꓟꓬ ꓖꓶ ꓟꓽ ꓘꓳ ꓖꓼ ꓖꓶ ꓖꓼ ꓖꓶ ꓟꓽ ꓓꓻ ꓫꓵꓽ ꓕꓲ ꓟ ꓔꓱꓹ ꓡꓰ ꓔꓳꓹ ꓜꓳꓽ ꓟ ꓙꓳ ꓟ ꓥ ꓞꓲꓼ ꓟ ꓔꓯ ꓖꓶ꓿ ꓖꓳ ꓡꓱ ꓖꓶ ꓠꓲ ꓮꓽ ꓢꓴ ꓐꓯ ꓪꓽ ꓡꓰ ꓟꓲꓽ ꓙ ꓒ ꓐꓴ ꓠꓲꓹ ꓖꓳ ꓐꓯ ꓬꓲ ꓠꓽ ꓬꓰ-ꓢꓴ ꓟꓽ ꓙꓳ꓾ ꓠꓴ ꓠꓽ ꓬꓰ-ꓢꓴ ꓙꓳ ꓐꓱ ꓫꓵ꓿ ꓥꓪ ꓥ ꓠꓯꓸ ꓗꓪ ꓬꓰ-ꓢꓴ ꓙꓳ꓾ ꓥꓪ ꓮꓽ ꓙꓵ ꓖꓽ ꓖꓽ ꓠꓲ ꓢꓰꓼ ꓩꓴ ꓠ ꓛꓲ ꓐꓱ ꓤ ꓠꓯ ꓣꓳ ꓔꓱꓹ ꓣꓳ ꓠꓬꓲ ꓕꓲ ꓟ ꓗꓪ ꓪꓴꓸ ꓡꓰ ꓕꓲ ꓧꓪꓹ ꓪꓴꓸ ꓡꓰ ꓗꓹ ꓣꓳ ꓟ ꓥ꓿ ꓪꓴꓸ ꓡꓰ ꓥ ꓟ ꓑꓶꓸ ꓓꓴ ꓕꓱ ꓡꓱ ꓟꓽ ꓓꓵꓽ ꓙꓽ ꓔ ꓟꓽ ꓥꓳ ꓡꓳꓸ ꓔ ꓗꓪ ꓖꓶ ꓣꓳ ꓔꓯ ꓕꓱ ꓡꓱ ꓔꓶꓹ ꓕꓯ ꓡ ꓪꓴꓸ ꓫꓵ꓿ ꓪꓴꓸ ꓡꓰ ꓥ ꓟꓲ ꓣꓳ ꓠꓯꓸ ꓗꓪ ꓬꓰ-ꓢꓴ ꓙꓳ ꓕꓯ ꓠꓽ ꓮ ꓡꓲ ꓫꓵ ꓓꓯ ꓡꓰ ꓖꓼ ꓖꓶ ꓟꓽ ꓐ ꓡ ꓟ ꓔꓲ ꓫꓵ ꓟꓽ ꓙꓳ꓿ ꓮ ꓟꓶ ꓛꓳꓽ ꓐꓯ ꓕꓲ ꓪꓽ ꓪꓽ ꓠꓬ ꓥꓪ ꓠꓬꓲ ꓖꓳ ꓕꓲ ꓪꓽ ꓟ ꓠꓯꓸ ꓥꓪ ꓔꓯ ꓫꓵꓽ ꓪꓴ ꓓꓽ ꓟ ꓩꓴ ꓡ꓿ ꓖꓳ ꓕꓲ ꓪꓽ ꓟ ꓥꓪ ꓔꓯ ꓮꓽ ꓗꓸ ꓠꓲꓹ ꓟ ꓟꓽ ꓢ ꓕꓲ ꓖꓶ ꓡ꓿ ꓥꓪ ꓖꓽ ꓖꓶ ꓟꓽ ꓓ ꓐꓯ꓿ ꓬꓲ ꓠꓯꓸ ꓗꓪ ꓬꓰ-ꓢꓴ ꓟꓽ ꓙꓳ ꓛꓳ ꓑꓯ ꓪꓴ꓿ ꓬꓰ-ꓢꓴ ꓙꓳ ꓫꓵꓽ ꓕꓲ ꓪꓽ ꓠꓬꓲ ꓮ ꓡꓲ ꓫꓵꓽ ꓔꓯ ꓡꓰ ꓖꓽ ꓖꓶ ꓐ ꓡ꓿ ꓮ ꓡꓲ ꓫꓵꓽ ꓔꓯ ꓡꓰ ꓠꓲ ꓗꓹ ꓛꓲ ꓐ ꓡ꓿ ꓬꓲ ꓥꓪ ꓔꓯ ꓕꓱ ꓡꓱ ꓐꓯ ꓟ ꓠꓬ ꓥꓪ ꓐꓱ ꓶ ꓠꓽ ꓗꓹ ꓛꓲ ꓓꓴ ꓥꓳ꓿ ꓥꓪ ꓘꓳ ꓣꓴ ꓠꓬ ꓥꓪ ꓠꓯꓸ ꓗꓪ ꓗꓹ ꓛꓲ ꓓꓴ ꓬꓰ-ꓢꓴ ꓠꓲ ꓑꓶꓸ ꓡꓰ ꓝꓲ ꓐꓯ ꓟ ꓟꓽ ꓥ꓿ ꓠꓲꓹ ꓟ ꓕꓱ ꓟ ꓬꓲ ꓠꓯꓸ ꓗꓪ ꓘꓳ ꓣꓴ ꓟ ꓑꓶꓸ ꓓꓴ ꓗꓹ ꓛꓲ ꓠꓲ ꓑꓶꓸ ꓡꓰ ꓝꓲ ꓐ ꓡ ꓟ ꓥ꓿ ꓖꓳ ꓡꓱ ꓠꓬꓲ ꓕꓱ ꓟ ꓔꓯ ꓠꓬ ꓣꓳ ꓮꓽ ꓙꓵ ꓢꓴ ꓕꓲ ꓣꓳ ꓡꓰ ꓕꓲ ꓣꓳ ꓣꓳ ꓟꓲ ꓘꓳ ꓣꓴ ꓠꓽ ꓔ ꓟ ꓥ꓿ ꓖꓳ ꓡꓱ ꓠꓬꓲ ꓣꓳ ꓜꓲ ꓜꓲ ꓟꓳ ꓟꓳ ꓢꓷꓸ ꓠꓲꓹ ꓫꓵ ꓠꓬ ꓒꓲ-ꓡꓲ-ꓒꓲ ꓕꓳ ꓗꓪ ꓪꓴꓸ ꓡꓰ ꓜꓲ ꓜꓲ ꓟꓳ ꓟꓳ ꓡꓰ ꓛꓳ ꓪ ꓣꓳ ꓪ ꓝꓲ ꓐꓯ ꓟ ꓟ ꓥ꓿ ꓪꓴꓸ ꓡꓰ ꓢꓯꓼ ꓖꓶ ꓠꓲꓹ ꓫꓵ ꓥ꓿ ꓪꓴꓸ ꓕꓯ ꓣꓳ ꓕꓲ ꓒꓳꓹ ꓗꓪ ꓟꓲ ꓟ ꓥ꓿ ꓪꓴꓸ ꓡꓰ ꓧꓪꓸ ꓛꓲ ꓓꓴ ꓙꓳ ꓟ ꓥ꓿ ꓣꓳ ꓕꓲ ꓒꓳꓹ ꓗꓪ ꓐꓯ ꓥ ꓟꓲ ꓥ꓿ ꓜꓽ ꓓꓴ ꓓꓳ ꓓꓴ ꓔꓲ ꓫꓵꓽ ꓥꓳ ꓡꓰ ꓮꓽ ꓘꓶꓸ ꓜꓽ ꓟꓬꓽ ꓟ ꓠꓴ ꓮꓽ ꓘꓶꓸ ꓜꓽ ꓠꓲꓹ ꓫꓵ ꓟ ꓔꓲ ꓫꓵꓽ ꓚ ꓘꓶꓽ ꓔ ꓣꓴ ꓓꓰ ꓖꓼ ꓓꓰ ꓗꓪ ꓜꓽ ꓓꓰ ꓖꓼ ꓫꓬꓼ ꓘꓶꓽ ꓔ꓿ ꓪꓴꓸ ꓡꓰ ꓖꓶ ꓠꓴ ꓔꓲ ꓕꓲ ꓟꓽ ꓣꓴ ꓐꓯ ꓡꓯ ꓕꓲ ꓗꓪ ꓠꓲ ꓟꓽ ꓖꓬꓱꓽ ꓬꓰ꓿ ꓠꓴ ꓢꓯꓼ ꓪꓽ ꓟ ꓟꓽ ꓙꓳ ꓡ ꓥ꓿ ꓪꓴꓸ ꓑꓶꓸ ꓓꓴ ꓪꓴ-ꓢ ꓗꓪ ꓐꓰ ꓡꓻ ꓟ ꓗꓹ ꓛꓲ ꓠꓲꓹ ꓬꓰ-ꓢꓴ ꓠꓲꓹ ꓟ ꓥ꓿ ꓬꓲ ꓖꓶ ꓡ ꓟ ꓢꓯꓼ ꓪꓽ ꓕꓱ ꓟ ꓔꓯ ꓠꓴ ꓣꓴ ꓜꓽ ꓗꓷ ꓐꓷˍ ꓠꓬ ꓠꓴ ꓠꓯꓸꓼ ꓗꓪ ꓦ ꓗꓪ ꓢꓯꓼ ꓙꓳ ꓓꓴ ꓧꓪꓽ ꓗꓳ ꓓꓵ ꓗꓪ ꓡꓰ ꓢꓯꓼ ꓙꓳ ꓓꓴ ꓟ ꓥ꓿ ꓣꓳ ꓧꓪꓸ ꓡꓰ ꓚꓱꓹ ꓟ ꓥ꓿ ꓣꓳ ꓠꓲꓹ ꓪꓴꓽ ꓚꓱꓹ ꓣꓳ ꓥꓳ ꓡꓳꓸ ꓓꓴ ꓮ ꓡꓲ ꓫꓵꓽ ꓗꓪ ꓥ ꓟꓲ ꓣꓳ ꓠꓲꓹ ꓪꓴꓽ ꓓꓴ ꓡꓰ ꓙꓳˍ ꓟ ꓥ꓿ ꓖꓳ ꓡꓱ ꓠꓬꓲ ꓣꓳ ꓠꓯꓸꓼ ꓗꓪ ꓟꓲ ꓙꓲ-ꓢꓴ ꓠꓯꓸꓼ ꓗꓪ ꓓꓯꓹ ꓟ ꓠꓲꓹ ꓟ ꓠꓬ ꓣꓳ ꓠꓯꓸꓼ ꓗꓪ ꓮ ꓕꓯˍ ꓟꓲ ꓒ ꓐꓲ ꓓꓯꓹ ꓝꓲ ꓐꓯ ꓓꓴ ꓟ ꓟ ꓥ꓿ ꓣꓳ ꓧꓪꓸ ꓡꓰ ꓚꓱꓹ ꓥ ꓐꓯ ꓓꓴ ꓟ ꓥ꓿ ꓝꓲ ꓓꓴ ꓒꓳ-ꓡꓳ ꓡꓰ ꓐꓰ ꓥ꓾ ꓣꓳˍ ꓟꓲ ꓬꓰ-ꓢꓴ ꓔꓯ ꓣꓴ ꓔ ꓢꓲ ꓠꓬꓲ ꓟꓳꓼ ꓡꓳ ꓢ ꓘꓪ ꓠꓴ ꓮ ꓡꓲ ꓗꓪ ꓙꓰˍ ꓟꓲ ꓮ ꓡꓲ ꓗꓪ ꓔꓲꓹˍ ꓟꓲ ꓣꓳ ꓬꓰ-ꓢꓴ ꓠꓯꓸꓼ ꓗꓪ ꓣꓳ ꓑꓵꓺ ꓙꓰ ꓢꓴ ꓟ ꓥ꓿ ꓗꓸ ꓠꓯꓸ ꓢ ꓫꓳ ꓢꓴ ꓟ ꓥ꓿ ꓟꓲ ꓕꓯꓽ ꓢ ꓑꓵꓺ ꓙꓰ ꓢꓴ ꓬꓲ ꓠ ꓗꓹ꓿ ꓝꓲ ꓡꓳ ꓒꓴ-ꓡꓳ ꓠꓬ ꓙꓲ-ꓢꓴ ꓐꓱ ꓶ ꓥꓪ ꓠꓽ ꓫꓸ ꓔꓳ ꓓꓴ ꓟꓽ ꓚ ꓐꓱ ꓫꓬ ꓠꓯ ꓥ꓿ ꓙꓲ-ꓢꓴ ꓐꓱ ꓶ ꓥꓪ ꓮꓽ ꓙꓵ ꓡꓱꓸ ꓑꓰꓼ ꓬꓲꓼ ꓓꓴ ꓚ ꓗꓷ ꓢꓲ ꓥꓪ ꓟꓲ ꓕꓯ ꓗꓪ ꓑꓵꓺ ꓙꓰˍ ꓥ ꓐꓯ ꓪ ꓡꓰ ꓣꓳ ꓥ ꓟꓲ ꓣꓳ ꓟꓲ ꓮꓽ ꓙꓵ ꓡꓳ ꓔ ꓬꓲ ꓢꓲ ꓠꓬꓲ ꓢꓲ ꓒꓽ ꓐꓱ ꓶ ꓑꓴ ꓙꓰ ꓐ ꓡ ꓥ꓿ ꓳ ꓟ ꓠꓬ ꓮ ꓡꓲ ꓗꓪ ꓙꓳˍ꓾ ꓬꓰ-ꓢꓴ ꓠꓯꓸꓼ ꓗꓪ ꓙꓳˍ꓿ ꓥꓪ ꓕ ꓔꓬ ꓡꓳ ꓟ ꓥ꓿ ꓢꓲ ꓒꓽ ꓬꓰ-ꓢꓴ ꓠꓴ ꓢꓯꓼ ꓗꓪ ꓐꓰ ꓥꓪ ꓐ ꓡ ꓡꓳ꓿ ꓥꓪ ꓢꓯꓼ ꓪ ꓫꓵꓽ ꓟꓽ ꓙꓳˍ꓿ ꓠꓴ ꓢꓯꓼ ꓗꓪ ꓐꓰ ꓥꓪ ꓐ ꓡ ꓡꓳ ꓐꓯˍ ꓟ ꓣꓳ ꓠꓬ ꓬꓰ-ꓢꓴ ꓖꓶ ꓡ ꓟ ꓢꓯꓼ ꓪ ꓔꓯ ꓝꓲ ꓓꓴ ꓒꓳ-ꓡꓳ ꓪꓽ ꓪꓴꓽ ꓘꓳꓽ ꓗꓷˍ ꓪ ꓡꓰ ꓣꓳ ꓐꓴ ꓥ ꓟꓲ ꓪꓽ ꓪꓴꓽ ꓘꓳꓽ ꓗꓷˍ ꓟ ꓮꓸ ꓟꓲ ꓮ ꓐꓲ ꓐꓴ ꓬꓰ ꓡꓯ ꓐꓯ ꓢꓲ ꓠꓲ ꓕꓱ ꓡꓱ ꓐꓯ ꓠꓲꓹ ꓫꓵˍ ꓟ ꓥ꓿ ꓣꓳ ꓥ ꓟꓲ ꓗꓸ ꓠꓯꓸ ꓢ ꓕꓽ ꓫꓳ ꓟꓲ ꓕꓯꓽ ꓢꓲ ꓗꓪ ꓡꓯꓼ ꓫꓵ ꓑꓵꓹ ꓙꓰ ꓡꓯ꓾ ꓙꓲ-ꓢꓴ ꓐꓱ ꓶˍ ꓟꓲ ꓡꓯꓼ ꓫꓵ ꓢꓯꓸ ꓔꓬ ꓡꓯ꓾ ꓡꓯꓼ ꓫꓵ ꓟꓲ ꓕꓯꓽ ꓢ ꓡꓯꓼ ꓙꓰ ꓡꓯ ꓐꓯ ꓠꓬꓲ ꓒꓳ-ꓡꓳ ꓜꓶꓻ ꓔꓯ ꓑꓶꓸ ꓡꓰ ꓝꓸ ꓪ ꓡꓰ ꓟꓽ ꓥ꓿ ꓣꓳ ꓜꓶꓻ ꓔꓯ ꓥ ꓟꓲ ꓑꓶꓸ ꓡꓰ ꓝꓲ ꓟꓽ ꓥ꓿ ꓦ ꓗꓪ ꓪꓴꓽ ꓡ ꓟꓳꓻ ꓡ ꓝꓲ꓾ ꓦ ꓗꓪ ꓪꓴꓽ ꓡ ꓟꓳꓻ ꓡ ꓝꓲ ꓓꓴ ꓮꓸ ꓟꓲ ꓮꓸ ꓐꓲ ꓐꓴ ꓒꓬꓱꓼ ꓡ ꓝꓲ ꓡꓯ꓿ ꓦ ꓗꓪ ꓪꓴꓽ ꓡ ꓟꓳꓻ ꓡ ꓟ ꓠꓬ ꓬꓰ-ꓢꓴ ꓠꓯꓸꓼ ꓗꓪ ꓓꓯꓹ ꓟ ꓠꓲꓹ ꓟ ꓠꓴ ꓠꓲꓹ ꓟ ꓗꓪ ꓙꓳˍ ꓕꓽ ꓢꓲˍ ꓡꓰ ꓪꓴꓽ ꓡ ꓟꓳꓻ ꓡ ꓓꓻ ꓟꓽ ꓥ꓿ ꓕꓱ ꓡꓱ ꓐꓯ ꓠꓬ ꓬꓰ-ꓢꓴ ꓠꓯꓸꓼ ꓗꓪ ꓙꓳˍ ꓟ ꓠꓲꓹ ꓟ ꓣꓳ ꓤ ꓐꓯ ꓕꓯ ꓕꓲ ꓧꓪꓹ ꓓꓵꓽ ꓙ ꓠꓬꓲ ꓦ ꓦ ꓟꓳꓽ ꓟꓳꓽ ꓐꓰ ꓗꓹ ꓟꓽ ꓥ꓿ ꓠꓴ ꓮꓽ ꓝꓲꓸ ꓐꓲ ꓓꓵꓽ ꓙ ꓢꓲ ꓠꓬꓲ ꓚꓵ ꓚꓵ ꓠꓴ ꓦ ꓗꓪ ꓚꓳꓸ ꓠꓲ ꓠꓴ ꓚꓵ ꓚꓵ ꓣꓳ ꓟꓶ ꓐꓷˍ ꓠꓬꓲ ꓮꓽ ꓘꓶꓸ ꓗꓹ ꓛꓲˍ ꓐꓷˍ ꓛꓳ ꓒꓯꓹ ꓐꓴ꓿ ꓮꓽ ꓘꓶꓸ ꓗꓹ ꓛꓲ ꓫꓵꓽ ꓢꓲ ꓓꓴ ꓒꓳ-ꓡꓳ ꓡꓰ ꓮꓽ ꓠꓬꓲ ꓗꓹ ꓛꓲˍ ꓟꓽ ꓥ꓿ ꓪꓴꓸ ꓕꓽ ꓣꓳ ꓣꓳ ꓟꓶˍ ꓖꓶ ꓣꓳ ꓖꓶ ꓮꓽ ꓘꓶꓸ ꓗꓹ ꓛꓲ ꓫꓵꓽ ꓟꓽ ꓥ꓿ ꓮꓽ ꓘꓶꓸ ꓗꓹ ꓛꓲ ꓓꓴ ꓥ ꓐꓷˍ꓿ ꓪꓴꓸ ꓕꓽ ꓣꓳ ꓢꓯꓼ ꓪꓽ ꓟꓽ ꓙꓳˍ ꓖꓶ ꓠꓲ ꓬꓲ ꓗꓪ ꓐꓰ ꓮꓸ ꓫꓵ ꓟꓲ ꓐ ꓡ ꓡꓳ ꓐꓯ ꓕꓯ ꓥꓪ ꓮꓸ ꓫꓵ ꓢꓯꓼ ꓪꓽ ꓟꓽ ꓙꓳˍ ꓟꓲ ꓪꓴ-ꓢ ꓔꓯ ꓥꓪ ꓪꓽ ꓪꓴꓽ ꓘꓴ ꓗꓸ ꓕꓯ ꓬꓲ ꓗꓪ ꓐꓰ ꓥꓪ ꓮꓸ ꓫꓵ ꓡꓰ ꓬꓲ ꓐ ꓡ ꓣꓳ ꓡ ꓡꓳ ꓐꓯ ꓓꓴ ꓟ ꓟꓽ ꓥ꓿ ꓣꓳ ꓠꓬ ꓠꓲꓹ ꓪꓴꓽ ꓓꓴ ꓙꓳˍ ꓐꓱ ꓫꓬ ꓠꓯ ꓟꓽ ꓥ꓿ ꓬꓰ-ꓢꓴ ꓠꓯꓸꓼ ꓗꓪ ꓪꓴꓸ ꓡꓰ ꓠꓬꓲ ꓣꓳ ꓐꓱ ꓶˍ ꓟꓲ ꓦ ꓗꓪ ꓬꓲ ꓫꓵꓼ ꓑꓶꓸ ꓡꓰ ꓠꓹ ꓟ ꓠꓬ ꓑꓶꓸ ꓡꓰ ꓠꓹ ꓟ ꓠꓬ ꓬꓰ-ꓢꓴ ꓔꓯ ꓘꓳ ꓣꓴˍ ꓟ ꓬꓰ-ꓢꓴ ꓔꓯ ꓪꓽ ꓪꓴꓽ ꓘꓳˍ ꓟ ꓬꓰ-ꓢꓴ ꓠꓯꓸꓼ ꓗꓪ ꓗꓹ ꓛꓲ ꓠꓲꓹ ꓒ ꓐꓲ ꓣꓳ ꓔ ꓢꓲ ꓮ ꓡꓲ ꓫꓵꓽ ꓗꓪˍ ꓟꓲ ꓠꓲꓹ ꓪꓴꓽ ꓗꓪ ꓟ ꓠꓲꓹ ꓟ ꓠꓬ ꓣꓳ ꓐꓴ ꓠꓯꓸꓼ ꓗꓪ ꓟꓲ ꓘꓳ ꓣꓴ ꓠ ꓔ ꓟ ꓥ ꓐꓷˍ ꓐꓯ ꓓꓴ ꓟ ꓟꓽ ꓥ꓿ ꓪꓴꓸ ꓡꓰ ꓥ ꓟꓲ ꓣꓳ ꓠꓬ ꓣꓳ ꓐꓴ ꓠꓬ ꓮ ꓗꓪ ꓚꓬꓴˍ ꓡꓰ ꓥ ꓐꓯ ꓕꓽ ꓕꓲ ꓪꓽ ꓪ ꓕꓲ ꓗꓪ ꓟꓸ ꓟꓲ ꓚꓬꓴ ꓚꓬꓴˍ ꓡꓰ ꓖꓶ ꓡ ꓟ ꓔ ꓣꓳ ꓙꓽ ꓜꓲꓼ ꓢꓷꓸ ꓡ ꓟ ꓠꓽ ꓠꓲ ꓪꓴ-ꓢ ꓐꓯ ꓘꓶ ꓵ ꓟ ꓗꓪ ꓚꓬꓴ ꓔꓲ ꓣꓳ ꓠꓽ ꓟꓬꓽ ꓠꓬꓲ ꓔꓲ ꓢꓯꓼ ꓪꓽ ꓥ ꓪ ꓐꓷ ꓥ ꓟꓽ ꓥ꓿ ꓪꓴꓸ ꓕꓽ ꓪꓴꓸ ꓗꓪ ꓚꓬꓴ ꓢꓲ ꓠꓲ ꓟꓲ ꓥ ꓮ ꓠꓱ ꓟ ꓞꓳ ꓤ ꓐꓴ ꓮ ꓡꓲ ꓢꓯꓼ ꓕꓵꓼ ꓗꓷ ꓕꓽ ꓪꓴ-ꓢ ꓡꓰ ꓬꓲ ꓪꓽ ꓔꓯ ꓮ ꓡꓲ ꓣꓱꓽˍ ꓮ ꓡꓲ ꓪꓴ-ꓢ ꓔꓯ ꓪꓽ ꓪꓴꓽ ꓘꓳꓽ ꓗꓴˍ ꓟꓽ ꓥ꓿ ꓮ ꓡꓲ ꓠꓲꓹ ꓪꓴꓽ ꓓꓴ ꓙꓳˍ ꓮ ꓡꓲ ꓗꓹ ꓛꓲ ꓓꓴ ꓙꓳˍ ꓐꓯˍ ꓟ ꓠꓽ ꓪꓴ-ꓢ ꓕꓳ ꓗꓪ ꓚꓬꓴ ꓓꓰ ꓕꓲ ꓧꓪ ꓟꓶ ꓓꓻ ꓪ ꓫꓬ ꓐꓴ ꓮꓽ ꓛꓳ ꓒꓯꓹ ꓐꓴ꓿ ꓪꓴꓸ ꓡꓰ ꓠꓬꓲ ꓣꓳ ꓐꓴ ꓥ ꓟꓲ ꓪꓴ-ꓢ ꓐꓯ ꓘꓶ ꓔꓯ ꓵ ꓟ ꓗꓪ ꓫꓱꓸ ꓖꓶˍ ꓟ ꓗꓪ ꓠꓬꓲ ꓮ ꓕꓯ ꓟꓲ ꓕꓽ ꓐꓴ ꓐꓯ ꓢꓲ ꓠꓲ ꓣꓳ ꓕꓱ ꓡꓱ ꓢꓯꓼ ꓖꓶ ꓡꓰ ꓘꓳ ꓠꓲꓹ ꓫꓵˍ ꓟ ꓥ꓿ ꓖꓳ ꓡꓱ ꓠꓬꓲ ꓣꓳ ꓠꓽ ꓧꓪꓸ ꓡꓰ ꓢꓴ ꓕꓲ ꓛꓱꓽ ꓗꓪ ꓔꓬ ꓢꓴ ꓥꓳ ꓥ꓿ ꓣꓳ ꓠꓽ ꓗꓸ ꓠꓯꓸ ꓢꓲ ꓕꓲ ꓛꓱꓽˍ ꓟ ꓥ꓾ ꓟꓲꓸ ꓕꓯꓽ ꓢꓲ ꓗꓪ ꓔꓬ ꓢꓴ ꓟꓴꓽ ꓗꓪ ꓤ ꓠꓱ ꓐꓴ ꓥ꓾ ꓟꓴꓽ ꓗꓪ ꓗꓪ ꓟ ꓞꓳ ꓤ ꓥ꓾ ꓣꓳ ꓟꓲ ꓠꓯ ꓗꓪ ꓠꓽ ꓕꓲ ꓑꓹ ꓤ ꓡꓰ ꓣꓱꓽ ꓤ ꓡꓰ ꓟꓳꓻ ꓔꓬ ꓢꓴ ꓢꓴ ꓥꓳ ꓥ꓿ ꓖꓳ ꓡꓱ ꓠꓬꓲ ꓣꓳ ꓔꓬ ꓖꓴ ꓠꓽ ꓟꓴꓽ ꓗꓪ ꓦꓲ ꓗꓪ ꓢꓲ ꓥ꓾ ꓟꓴꓽ ꓗꓪ ꓦꓲ ꓗꓪ ꓙꓰ ꓠꓽ ꓟ ꓠꓬ ꓣꓳ ꓚꓲ ꓛꓬ ꓢꓯꓼ ꓪꓽ ꓗꓪ ꓐꓰ ꓟꓽ ꓐ ꓡ꓿ ꓬꓰ-ꓢꓴ ꓙꓲ-ꓢꓴ ꓠꓲꓹ ꓟ ꓕꓱ ꓟ ꓔꓯ ꓣꓳ ꓫꓱꓹ ꓟꓶ ꓡꓰ ꓝꓲ ꓟ ꓥ꓿ ꓖꓳ ꓕꓯ ꓠꓬ ꓮꓽ ꓙꓵ ꓡꓱꓸꓼ ꓪꓴꓸ ꓗꓪ ꓐꓲ ꓜꓲꓼ ꓥꓳ꓿ ꓮꓽ ꓙꓵ ꓡꓱꓸꓼ ꓠꓴ ꓠꓯꓸꓼ ꓗꓪ ꓔꓬ ꓡ ꓥꓳ꓿ ꓠꓴ ꓠꓯꓸꓼ ꓗꓪ ꓔꓬ ꓡ ꓢꓲ ꓟꓬꓱꓽ ꓖꓳ ꓟ ꓠꓬ ꓠꓴ ꓐꓱ ꓶ ꓪꓴꓽ ꓡ ꓥꓳ ꓟꓽ ꓥ꓾ ꓟꓳꓻ ꓡ ꓥꓳ꓾ ꓠꓲꓹ ꓪꓴꓽ ꓓꓴ ꓙꓳˍ ꓥꓳ ꓐꓯ ꓓꓴ ꓟ ꓟꓽ ꓥ꓿ ꓪꓴ-ꓢ ꓐꓯ ꓘꓶ ꓗꓪ ꓐꓰ ꓣꓳ ꓕꓱ ꓡꓱ ꓢꓳ ꓣꓳ ꓟꓶˍ ꓠꓬꓲ ꓮꓽ ꓘꓶꓸ ꓗꓹ ꓛꓲˍ ꓡꓳ ꓟꓽ ꓥ꓿ ꓖꓳ ꓡꓱ ꓠꓬꓲ ꓕꓱ ꓑ ꓬꓲ ꓟꓶꓽ ꓕꓲ ꓝꓲꓸ ꓗꓪ ꓥꓪ ꓗꓸ ꓠꓯꓸ ꓢꓲ ꓗꓪ ꓐꓯ ꓡꓰ ꓥ꓿ ꓒꓲ-ꓡꓲ-ꓒꓲ ꯊꓳ ꓶ 4 ꓕꓱ 23 ꓝꓲꓸ ꓗꓪ ꓥ꓾ ꓥꓪ ꓗꓸ ꓠꓯꓸ ꓢꓲ ꓐꓯ ꓡꓰ ꓥ꓿ ꓢꓲ ꓒꓽ ꓬꓰ-ꓢꓴ ꓙꓲ-ꓢꓴ ꓣꓱꓽ ꓛꓰ ꓠꓬ ꓠꓴ ꓪꓽˍ ꓐꓰ ꓕꓲ ꓪꓺꓼ ꓙꓳ ꓝꓲ꓾ ꓕꓱ ꓡꓱ ꓒꓬꓱꓼ ꓡ ꓝꓲ꓿ ꓫꓸ ꓟꓳ ꓥ ꓕꓱ ꓗꓪ ꓛꓲ ꓥꓳ ꓥ꓿ ꓑ ꓙꓽ ꓢꓴ ꓔꓯ ꓢꓲ ꓗꓪ ꓶꓼ ꓙꓳ ꓫꓱꓹ ꓙꓳ ꓝꓲ꓿